ꓮꓽ ꓙꓵ ꓢꓴ ꓧꓪ ꓧꓪ꓿ ꓠꓬꓲ ꓟꓲ ꓕꓱ ꓕꓲ ꓙꓵꓻ ꓠꓯꓸꓼ ꓗꓪ ꓙꓻ ꓡꓯꓽ ꓘꓳ ꓠꓲꓹ ꓫꓸ ꓟ ꓟꓸ ꓟꓲ ꓠꓬ ꓬꓰ-ꓢꓴ ꓬꓲ ꓡꓳꓹ ꓬꓰ ꓓꓴ ꓬꓰ ꓕꓽ ꓧꓪꓽ ꓖꓳ ꓓꓱ ꓡꓳꓹ ꓬꓰ ꓕꓽ ꓫꓸ ꓪ ꓟꓸ ꓔꓲ ꓔ ꓟ ꓐꓯ ꓘꓶꓽ ꓔꓯ ꓚꓲꓸ ꓚ ꓢꓲ ꓠꓲ ꓢꓯꓼ ꓖꓶ ꓡꓯꓽ ꓘꓳ ꓓꓴ ꓥ ꓪ꓿ ꓞꓳ ꓤ ꓕꓲ ꓣꓳ ꓞꓳ ꓟꓳꓼ ꓕꓲ ꓣꓳ ꓫꓵꓻ ꓓꓴ ꓬꓰ ꓕꓽ ꓘꓶꓽ ꓡꓳꓹ ꓟ ꓠꓬ ꓮꓽ ꓘꓶꓸ ꓒꓵꓽˍ꓿ ꓬꓲ ꓖꓶ ꓢꓪꓸ ꓠꓬꓲ ꓢꓲ ꓟꓽ ꓟꓸ ꓟꓽ ꓓ ꓟ ꓑꓶꓸ ꓓꓴ ꓟꓸ ꓦꓲ ꓡ ꓟ ꓐꓯ ꓘꓶꓽ ꓥꓳ꓿ ꓪꓴꓸ ꓡꓰ ꓬꓲ ꓤ ꓬꓲ ꓠꓱ ꓐꓱ ꓶ ꓙꓲ ꓖꓴ ꓙꓳˍ ꓟ ꓮ ꓡꓲ ꓬꓰ ꓠ ꓔ ꓟ ꓕꓱ ꓡꓱ ꓟꓸ ꓦꓲ ꓡ ꓪꓴ ꓫꓵꓽ ꓥ ꓐꓷ ꓐꓯ ꓓꓴ ꓟ ꓞꓲ ꓪꓴꓽ ꓢꓴ ꓠꓲ ꓤ ꓠꓱ ꓟ ꓞꓲ ꓔꓯ ꓟꓸ ꓔ ꓕꓽ ꓕꓱ ꓡꓱ ꓔ ꓥ꓿ ꓖꓳ ꓟ ꓡꓰ ꓐꓰ ꓠꓬꓲꓸ ꓟꓲ ꓬꓰ-ꓢꓴ ꓙꓲ-ꓢꓴ ꓥ ꓟꓲ ꓧꓪꓽ ꓖꓳ ꓓꓱ ꓡꓳꓹ ꓬꓲ ꓓꓴ ꓬꓰ ꓪ꓾ ꓣꓳꓽˍ ꓐꓰ ꓟꓽ ꓔꓬ ꓡ ꓓꓴ ꓬꓰ ꓪ꓾ ꓬꓲ ꓠꓬ ꓟꓴꓽ ꓗꓪ ꓓꓯ ꓓꓴ ꓬꓰ ꓪ꓿ ꓪꓴꓸ ꓡꓰ ꓔ ꓟ ꓦꓬꓼ ꓠꓬꓲ ꓠꓯꓸꓼ ꓗꓪ ꓘꓶꓽ ꓡꓳꓹ ꓟꓸ ꓦꓲ ꓔ ꓓꓴ ꓟ ꓐꓯ ꓘꓶꓽ ꓔꓯ ꓟꓳꓸ ꓡꓳꓸ ꓠꓬ ꓕꓯ ꓡꓲ ꓘꓶꓽ ꓥꓪꓽ ꓘꓶꓽ ꓛꓲ ꓡꓳꓸ ꓟꓴ ꓓꓻˍ ꓡꓳ꓿ ꓬꓲ ꓪꓴꓸ ꓕꓲ ꓘꓶꓽ ꓗꓪ ꓟ-ꓕꓲ 28 ꓕꓱ 19 ꓝꓲꓸ 20 ꓝꓲꓸ ꓗꓪ ꓟꓸ ꓦꓲ ꓔ ꓟ ꓠꓬ ꓛꓳꓽ ꓒꓯꓹ ꓐꓴ ꓠꓴ ꓪꓽ ꓠꓬ ꓟꓵꓽ ꓕꓯ ꓗꓳꓹ ꓕꓯ ꓙꓰ ꓢꓲ ꓠꓲ ꓶꓼ ꓓꓳ ꓫꓱꓹ ꓓꓳ ꓚ ꓟꓸ ꓙꓰ꓿ ꓙꓵꓻ ꓢꓲ ꓘꓳ ꓣꓴ ꓡ ꓢꓴ ꓔꓯ ꓐꓹ ꓐ ꓮ ꓐꓲ ꓢꓲꓽ ꓫꓬ ꓟ ꓟꓲ ꓗꓪ ꓐꓰ ꓬꓲ ꓪꓽ ꓔꓯ ꓖꓳ ꓓꓱ ꓔꓲꓹ ꓖꓶ ꓢꓲ ꓥꓪ ꓡꓰ ꓠꓴ ꓪꓽ ꓔꓯ ꓕꓴ ꓪꓽ ꓖꓶˍ ꓟ ꓬꓲ ꓪꓽ ꓟꓲ ꓛꓳ ꓠꓹ ꓟ ꓐꓱꓳ ꓬꓲ ꓪꓽ ꓔꓯ ꓟꓸ ꓖꓶ ꓕꓱ ꓡꓱ ꓟꓸ ꓦꓲ ꓔ꓿ ꓳꓸ ꓟ ꓠꓬ ꓮꓽ ꓛꓬ ꓪꓽ ꓚꓲ ꓗꓪ ꓓꓯ ꓦ ꓓꓹ ꓕꓽ ꓡꓳꓹ ꓬꓲ ꓓꓴ ꓬꓹ ꓕꓽ ꓟꓴ ꓗꓴꓸ ꓡꓰ ꓛꓵꓽ ꓡ ꓓꓴ ꓬꓹ ꓕꓽ ꓕꓱ ꓡꓱ ꓟꓸ ꓩꓴ ꓡ ꓪ꓿ ꓠꓴ ꓪꓽ ꓠꓽ ꓠꓲ ꓖꓳ ꓡꓱ ꓬꓲ ꓟꓲ ꓠꓯ ꓗꓪ ꓢꓯꓸ ꓔꓯ ꓕꓯ ꓞꓳ ꓫꓵꓽ ꓞꓳ ꓙꓲꓽ ꓥ ꓕ ꓑꓳꓸ ꓔꓯ ꓓꓳꓽ ꓕꓱ ꓟ ꓚ ꓟꓸ ꓖꓶ꓾ ꓢꓯꓼ ꓟꓬ ꓝꓸ ꓟ ꓚꓬꓴˍ ꓟ ꓓꓳꓽ ꓕꓱ ꓟ ꓟꓸ ꓖꓶ ꓙꓰ ꓐꓰ ꓕꓱ ꓡꓱ ꓐꓯ ꓩꓴ ꓡ ꓐꓷ꓿ ꓖꓳ ꓟ ꓔꓯ ꓡꓳꓸ ꓠꓬ ꓕꓯ ꓕꓱ ꓟ ꓠꓬ ꓐꓯ ꓘꓶꓽ ꓮꓽ ꓘꓶꓹ ꓪꓴꓽˍ ꓟ ꓐꓯ ꓘꓶꓽ ꓥ ꓢꓲ ꓮꓽ ꓘꓶꓹ ꓣꓳ ꓚꓲˍ ꓟ ꓥ꓿ ꓣꓳ-ꓟ 10 ꓕꓱ 14 ꓝꓲꓸ 15 ꓝꓲꓸ ꓗꓪ꓾ ꓣꓳ-ꓟ ꓕꓳ ꓶ 10 ꓕꓱ 14 ꓝꓲꓸ 15 ꓝꓲꓸ ꓗꓪ ꓥꓪ ꓠꓲ ꓵ ꓠꓲ ꓖꓳ ꓡꓱ ꓥ ꓟꓲ ꓬꓲ ꓔꓯ ꓟꓽ ꓙꓵꓻ ꓠꓬꓲ ꓢꓴ ꓠꓬ ꓮ ꓡꓲ ꓐꓰ ꓢꓲ ꓬꓲ ꓔꓯ ꓘꓴ ꓓꓰꓽ ꓗꓴꓸ ꓢꓰ꓿ ꓬꓲ ꓓꓳꓽ ꓟꓽ ꓑ ꓙꓽ ꓠꓬꓲ ꓢꓴ ꓠꓬ ꓮ ꓡꓲ ꓐꓰ ꓢꓲ ꓬꓲ ꓔꓯ ꓙꓵꓻ ꓐ ꓡ ꓢꓰ꓿ ꓶꓼ ꓓꓳꓽ ꓚ ꓟꓸ ꓖꓶ ꓢꓴ ꓟꓽ ꓙꓳˍ ꓠꓬ ꓮ ꓡꓲ ꓐꓰ ꓢꓲ ꓑ ꓙꓽ ꓢꓰ꓿ ꓬꓲ ꓪꓽ ꓔꓯ ꓟꓽ ꓝꓲ ꓩꓴ ꓗꓷ ꓠꓬ ꓮ ꓡꓲ ꓐꓰ ꓢꓲ ꓶꓼ ꓓꓳ ꓚ ꓙꓰ ꓢꓰꓽ꓿ ꓕꓱ ꓟ ꓠꓬ ꓕꓳ ꓶ ꓗꓪ ꓶꓼ ꓓꓳ ꓫꓱꓹ ꓓꓳ ꓔꓯꓹ ꓖꓶ ꓡ ꓢꓴ ꓬꓲ ꓪꓽ ꓛꓲ ꓒꓯꓹ ꓠꓬ ꓮꓽ ꓘꓶꓽ ꓡꓳꓸ ꓐꓬ ꓡꓳ ꓐꓳ ꓔ ꓟ ꓡꓰ ꓐꓰ ꓥ ꓡꓳ꓿ ꓟꓲ ꓠꓯ ꓑꓶꓸ ꓗꓪ ꓛꓲ ꓶꓼ ꓓꓳ ꓫꓱꓹ ꓓꓳ ꓚ ꓛꓲ ꓠꓹ ꓟ ꓠꓬ ꓟꓲ ꓠꓯ ꓐꓶꓽ ꓓꓳ ꓔꓯ ꓛꓱꓽ ꓗꓪ ꓔꓬ ꓟ ꓡ ꓞꓳ ꓐꓴ ꓔꓯ ꓚ ꓡ ꓟ ꓠꓬ ꓐꓶꓽ ꓓꓵꓽ ꓟꓵꓽ ꓗꓪ ꓔꓬ ꓢꓴ ꓬꓲ ꓪꓽ ꓪꓴ-ꓢ ꓤ ꓠꓱ ꓐꓴ ꓢꓯꓼ ꓕꓵꓼ ꓢꓲ ꓠꓲ ꓟꓲ-ꓫꓲ-ꓠꓯ-ꓣꓲ ꓶꓼ ꓓꓳ ꓫꓱꓹ ꓓꓳ ꓟꓸ ꓢꓴ ꓬꓲ ꓦꓲ ꓝꓲ ꓢꓲ ꓠꓲ ꓟꓸ ꓩꓴ ꓡ ꓟ ꓑꓶꓸ ꓓꓴ ꓬꓳ-ꓦ ꓡꓱ ꓟꓶ ꓓꓴ ꓟ ꓥ ꓪ꓿ ꓖꓳ ꓡꓱ ꓠꓬꓲ ꓗꓳ ꓗꓪ ꓟꓲ-ꓫꓲ-ꓠꓯ-ꓣꓲ ꓕꓲ ꓦꓲ ꓝꓲ ꓩꓴ ꓡ ꓕꓯ ꓘꓴ ꓜꓲ ꓞꓳ ꓐꓴ ꓠꓬ ꓮꓽ ꓙꓵ ꓢꓯꓼ ꓕꓵꓼ ꓢꓲ ꓠꓲ ꓔꓳꓹ ꓙ ꓬꓰ ꓙ ꓢꓲ ꓠꓲ ꓪꓴ-ꓢ ꓶꓼ ꓓꓳ ꓫꓱꓹ ꓓꓳ ꓟꓲ ꓠꓯ ꓑꓶꓸ ꓗꓪ ꓛꓲ ꓚ ꓛꓲ ꓝꓲˍ ꓟ ꓥꓳ ꓐꓰ ꓢꓷ ꓪ ꓓꓻˍ ꓡꓳ꓿ ꓠꓬꓲ ꓟꓲ ꓣꓳ ꓥ ꓟꓲ ꓖꓳ ꓡꓱ ꓥꓳ꓿ ꓠꓴ ꓶꓼ ꓓꓳ ꓫꓱꓹ ꓓꓳ ꓚ ꓟꓽ ꓗꓴꓸ ꓥ ꓟꓲ ꓚ ꓗꓴꓸ ꓢꓴˍ ꓐꓰ ꓙꓻ ꓡꓯꓽ ꓘꓳˍ ꓟ ꓚ ꓗꓴꓸ ꓢꓴ ꓔꓯ ꓔꓳꓹ ꓙ ꓬꓰ ꓙˍ ꓟ ꓕꓱ ꓟ ꓠꓬ ꓠꓴ ꓚ ꓔꓬ ꓟ ꓪꓴꓸ ꓙꓴ ꓥ ꓪ꓿ ꓕꓳ ꓟ ꓠꓬ ꓶꓼ ꓓꓳ ꓫꓱꓹ ꓓꓳ ꓟꓲ ꓠꓯ ꓑꓶꓸ ꓗꓪ ꓛꓲ ꓚ ꓛꓲ ꓝꓲ ꓐꓯˍ ꓟ ꓕꓱ ꓟ ꓟꓷꓽ ꓠꓷꓹ ꓚ ꓛꓲ ꓟꓽ ꓐ ꓡ ꓥ ꓟꓲ ꓡꓯꓼ ꓒꓯꓹ ꓡꓯꓼ ꓒꓯꓹ ꓚ ꓛꓲ ꓟꓽ ꓐ ꓡ ꓥ ꓟꓲ ꓣꓱꓽ ꓓꓴ ꓬꓲ ꓫꓵꓹ ꓙꓲꓽ ꓗꓪ ꓐꓰ ꓟꓲꓽ ꓗꓪ ꓑꓯꓹ ꓡꓯꓽ ꓘꓳ ꓙꓰˍ ꓟ ꓕꓱ ꓟ ꓠꓬ ꓬꓰ-ꓢꓴ ꓐꓯ ꓘꓶ ꓔꓯ ꓠꓬꓲꓸ ꓟꓲ ꓣꓳꓽˍ ꓟꓲ ꓒꓵꓽ ꓛꓳ ꓢꓲ ꓬꓰ ꓔꓬ ꓓꓴ ꓟ ꓥ ꓪ꓿ ꓚꓬꓴˍ ꓟ ꓣꓱꓽ ꓛꓰ ꓢꓯꓼ ꓟꓬ ꓝꓸ ꓟ ꓣꓱꓽ ꓛꓰ ꓟꓲ ꓠꓯ ꓑꓶꓸ ꓗꓪ ꓟꓽ ꓥ꓿ ꓕꓲ ꓗꓪ ꓠꓴ ꓒ ꓕꓲ ꓗꓪ ꓔꓬ ꓟ ꓡꓲ ꓑꓸ ꓡꓲ ꓤ ꓐꓴ ꓔꓯ ꓤ ꓠꓱ ꓐꓴ ꓔꓯ ꓪꓴ-ꓢ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓚ ꓒꓬꓱ ꓠꓹ ꓟ ꓶꓻ ꓚꓰꓹ ꓔ ꓟ ꓥ ꓪ ꓐꓰ ꓕꓱ ꓟ ꓠꓬ ꓟꓽ ꓬꓰ ꓟꓽ ꓓ ꓟ ꓟꓬꓱꓽ ꓐꓬꓱꓼ ꓘꓶꓽ ꓕꓲ ꓟ ꓥꓳ ꓐꓰ ꓬꓲ ꓪꓴꓸ ꓕꓲ ꓘꓶꓽ ꓕꓲ ꓟ ꓥꓳ꓿ ꓠꓬꓲꓽ ꓘꓶꓽ ꓕꓲ ꓘꓶꓽ ꓠꓯꓸꓼ ꓗꓪ ꓠꓬ ꓢꓲꓽ ꓫꓬ ꓟ ꓦ ꓐꓰ ꓕꓲ ꓛꓳꓽ ꓟꓲꓽ ꓬꓰ ꓐꓰ ꓟꓽ ꓔ꓿ ꓕꓱ ꓟ ꓠꓬ ꓡꓴꓽ ꓘꓹ 24 ꓕꓱ 49 ꓝꓲꓸ ꓗꓪ꓾ ꓡꓴꓽ ꓘꓹ ꓕꓳ ꓶ 24 ꓕꓱ 49 ꓝꓲꓸ ꓗꓪ ꓡꓳꓸ ꓠꓬ ꓕꓯ ꓕꓯꓽ ꓢꓲ ꓗꓪ ꓐꓰ ꓡꓻˍ ꓟ ꓪꓽ ꓠꓬꓲˍ ꓟ ꓢꓲꓽ ꓫꓬ ꓟ ꓦ ꓟꓽ ꓟꓶ ꓔ ꓑꓳꓸ ꓟꓽ ꓡꓵ ꓔꓬ ꓮ ꓗꓪ ꓡꓰ ꓕꓽ ꓙꓰ ꓢꓲ ꓡꓲ ꓐꓰ ꓟꓽ ꓪꓴꓹ ꓤ ꓡꓳꓽ ꓠꓬ ꓬꓰ-ꓢꓴ ꓟꓴꓽ ꓗꓪ ꓓꓯ ꓗꓸ ꓠꓯꓸ 10 ꓠꓬꓲ ꓕꓽ ꓠꓬ 50 ꓠꓬꓲ ꓑꓮꓲ ꓛꓲ ꓡ ꓪ꓿ 50 ꓠꓬꓲ ꓑꓮꓲ ꓗꓪ ꓠꓬ ꓢꓲꓽ ꓫꓬ ꓟ ꓠꓬ ꓬꓲ ꓒꓱ ꓓꓽ ꓟ ꓕꓲ ꓒꓱ ꓬꓯꓼ ꓡ ꓢꓲ ꓠꓲ ꓐꓳꓽ ꓓꓽ ꓟ ꓐꓶꓽ ꓡ ꓟ ꓡꓰ ꓐꓰ ꓕꓱ ꓡꓱ ꓐꓰ ꓐꓶꓽ ꓡ ꓢꓲ ꓝꓲ ꓓꓴ ꓪꓴꓸ ꓓꓵ ꓗꓪ ꓡ ꓛꓱꓼ ꓡꓰ ꓐꓰ ꓗꓹ ꓟ ꓮꓸ ꓔꓳꓸ ꓕꓲ ꓣꓳ ꓕꓲ ꓟ ꓕꓲ ꓟ ꓥꓪꓽ ꓡ ꓚꓰꓹ ꓡ ꓖꓴ ꓪ꓿ ꓖꓳ ꓡꓱ ꓥ ꓟ ꓑꓶꓸ ꓓꓴ ꓬꓲ ꓪꓽ ꓠꓬ ꓥꓳꓽ ꓬꓲ ꓫꓵꓼ ꓫꓸ ꓕꓱˍ ꓡꓳ꓿ ꓥꓳꓽ ꓫꓵꓼ ꓥꓳꓽ ꓙꓵꓽ ꓫꓸ ꓕꓱˍ ꓡꓳ ꓐꓰ ꓢꓷ ꓪ ꓓꓻˍ ꓡꓳ꓿ ꓕꓱ ꓡꓱ ꓗꓷ ꓡꓰˍ ꓟ ꓤ ꓟꓶ ꓠꓬꓲ ꓠꓯꓸꓼ ꓗꓪ ꓒꓲ-ꓕꓱ ꓟꓸ ꓟꓲ ꓚ ꓩꓴ ꓡ ꓕꓯ ꓒꓲ-ꓕꓱ ꓠꓬ ꓦꓲ-ꓐꓬꓱ ꓥꓳꓽ ꓗꓪ ꓚꓳ ꓟꓸ ꓟꓲ ꓚ ꓥꓳ꓿ ꓖꓳ ꓡꓱ ꓥ ꓟꓲ 15 ꓟꓵꓽ ꓗꓪ ꓐꓰ ꓡꓻˍ ꓟ ꓦꓵꓻ ꓡ ꓕꓯˍ ꓡꓰ ꓫꓸ ꓕꓱˍ ꓟ ꓥꓳꓽ ꓬꓲ ꓪꓽ ꓠꓯꓸꓼ ꓗꓪ ꓑ ꓙꓽ ꓡꓰˍ ꓟ ꓑꓶꓸ ꓓꓴ ꓢꓲꓽ ꓫꓬ ꓟ ꓡꓰ ꓥꓳꓽ ꓬꓲ ꓫꓵꓼ ꓫꓸ ꓕꓱ ꓝꓲ ꓢꓲ ꓠꓲ ꓔꓲ ꓗꓪ ꓠꓽ ꓦꓲ-ꓐꓬꓱ ꓥꓳꓽ ꓕꓱˍ ꓥ ꓟꓲ ꓖꓪ ꓙꓳ ꓘꓳ ꓣꓴ ꓢꓴ ꓠꓬ ꓮꓸ ꓫꓵ ꓣꓳ-ꓟ ꓥꓳꓽ ꓬꓲ-ꓙꓲ ꓥꓳꓽ ꓮꓽ ꓙꓵ ꓘꓳ ꓣꓴ ꓟꓶ ꓡꓰ ꓠꓹ ꓟ ꓪꓴ-ꓢ ꓡꓰ ꓕꓱ ꓡꓱ ꓬꓰ ꓡ ꓐꓷ꓿ ꓕꓱ ꓟ ꓠꓬ ꓢꓲꓽ ꓫꓬ ꓟ ꓬꓰˍ ꓟ ꓟꓲ ꓪꓽ ꓠꓬꓲˍ ꓟ ꓟꓲ ꓕꓱ ꓡꓱ ꓒꓬꓱꓼ ꓡꓺꓳ꓿ ꓕꓱ ꓡꓱ ꓗꓷ ꓡꓰˍ ꓟ ꓑꓶꓸ ꓓꓴ ꓢꓲꓽ ꓫꓬ ꓟ ꓦ ꓐꓲ ꓕꓲ ꓛꓳ ꓶꓼ ꓓꓳ ꓫꓱꓹ ꓓꓳ ꓚ ꓐꓯ ꓠꓹ ꓟ ꓟꓸ ꓔꓳ ꓫꓵꓽ ꓥ ꓪ꓿ ꓪꓽ ꓠꓬꓲˍ ꓟ ꓢꓲꓽ ꓫꓬ ꓟ ꓦ ꓟꓽ ꓟꓶ ꓔ ꓑꓳꓸ ꓠꓴ ꓪꓽ ꓠꓬ ꓟꓽ ꓪꓴꓸ ꓔꓬ꓿ ꓢꓲꓽ ꓫꓬ ꓟ ꓟꓶ ꓡꓰ ꓕꓲ ꓠꓬꓲ ꓟ ꓠꓬ ꓠꓴ ꓪꓽ ꓢꓯꓼ ꓕꓵꓼ ꓛꓲˍ ꓥꓳ꓿ ꓙꓱ-ꓣꓴ-ꓢ-ꓡꓱ ꓗꓪ ꓐꓰ ꓪꓴꓸ ꓔꓴ ꓢꓲ ꓝꓲ ꓓꓴ ꓕꓳ ꓶ 1 ꓕꓱ 8 ꓝꓲꓸ ꓗꓪ ꓢꓲꓽ ꓫꓬ ꓟ ꓠꓴ ꓪꓽ ꓔꓯ ꓬꓯꓼ ꓡ ꓕꓯ ꓠꓴ ꓪꓽ ꓠꓬ ꓪꓽ ꓠꓬꓲˍ ꓟ ꓟꓶˍ ꓥꓳ꓿ ꓙꓱ-ꓣꓴ-ꓢ-ꓡꓱ ꓗꓪ ꓐꓰ ꓪꓴꓸ ꓔꓴ ꓬꓴ-ꓔ ꓟꓵꓽ ꓮꓽ ꓙꓵ ꓗꓪˍ ꓟꓲ ꓚ ꓖꓶ ꓙꓰ꓾ ꓢ-ꓟ-ꓡꓲ ꓟꓵꓽ ꓗꓪˍ ꓟꓲ ꓚ ꓙꓰ꓾ ꓟꓲ ꓠꓯ ꓑꓶꓸ ꓗꓪ ꓛꓲ ꓥ ꓟꓲ ꓚ ꓟꓸ ꓙꓰ ꓐꓰ ꓐꓯˍ ꓟ ꓬꓲ ꓟꓸ ꓟꓲ ꓥ ꓪ꓿ ꓖꓳ ꓠꓬꓲ ꓪꓴ-ꓢ ꓬꓲ ꓦ ꓗꓪ ꓐꓰ ꓪꓴ-ꓢ ꓟꓸ ꓟꓲ ꓚ ꓟ ꓟꓽ ꓬꓰ ꓥꓳ ꓐꓯ ꓠꓬ ꓮꓸ ꓫꓵˍ ꓟꓲ ꓙꓲ ꓖꓴ ꓟꓽ ꓙꓳ꓿ ꓠꓲꓽ ꓥ ꓟꓲ ꓠꓸ ꓑꓳ ꓔ ꓡꓰ ꓟꓽ ꓗ ꓡ꓾ ꓙꓳ ꓡꓰ ꓟꓽ ꓙꓳ꓿ ꓮꓽ ꓠꓱ ꓗꓪ ꓟ ꓡ ꓞꓳ ꓔꓯ ꓡꓳꓸ ꓠꓬꓹ ꓕꓯ ꓥ ꓟꓲ ꓬꓲ ꓖꓳ ꓡꓱ ꓥꓳ ꓥ ꓪ꓿ ꓮꓽ ꓠꓱ ꓗꓪ ꓢꓲ ꓚꓵ ꓪꓽ ꓬꓲ ꓤ ꓔꓯ ꓡꓳꓸ ꓠꓬꓹ ꓕꓯ ꓥ ꓟꓲ ꓝꓲ ꓓꓴ ꓕꓳ ꓶ 19 ꓕꓱ 13 ꓝꓲꓸ ꓗꓪ ꓡꓳꓸ ꓠꓬꓹ ꓕꓯ ꓚꓲ ꓛꓬ ꓢꓯꓼ ꓪꓽ ꓗꓪ ꓚꓳ ꓢꓲꓽ ꓫꓬ ꓟ ꓦ ꓪꓽ ꓠꓬꓲˍ ꓟ ꓟꓽ ꓟꓶ ꓕꓯ ꓠꓲꓽ ꓬꓰˍ ꓟ ꓠꓬ ꓠꓲꓽ ꓓꓵꓽ ꓢꓴ ꓕꓲ ꓣꓳ ꓔꓯ ꓠꓲꓽ ꓖꓼˍ ꓕꓯ ꓞꓳ ꓑ ꓡ ꓖꓼ ꓫꓵꓽ ꓣꓳ ꓟ ꓧꓪꓸ ꓟꓽ ꓓ꓿ ꓞꓳ ꓑ ꓡ ꓖꓼ ꓫꓵꓽ ꓣꓳ ꓟ ꓠꓬ ꓠꓻ ꓓꓴ ꓓꓴ ꓡꓰ ꓢꓲ ꓫꓸ ꓔꓳ ꓫꓸ ꓒꓯꓼ ꓚꓱꓹ ꓬꓲꓼ ꓠ ꓗꓹ ꓡꓰꓳ ꓙꓳ꓿ ꓖꓳ ꓠꓬꓲ ꓪꓴ-ꓢ ꓬꓲ ꓐꓯ ꓘꓶ ꓶꓼ ꓓꓳ ꓫꓱꓹ ꓓꓳ ꓠꓲꓽ ꓔꓯ ꓧꓪꓸ ꓡꓰˍ ꓟ ꓓꓳ ꓢꓯꓼ ꓟꓬ ꓝꓸ ꓟꓶˍ ꓟ ꓓꓳ ꓚ ꓟꓸ ꓖꓶ ꓠꓹ ꓟ ꓠꓬ ꓢꓲꓽ ꓫꓬ ꓟ ꓦ ꓬꓲ ꓪꓽ ꓠꓬꓲˍ ꓟ ꓗꓪ ꓐꓰ ꓬꓲˍ ꓟꓲ ꓣꓳˍ ꓐꓰ ꓔ ꓡ ꓢꓲ ꓠꓲ ꓕꓲ ꓛꓳꓺꓼ ꓟꓲꓽ ꓬꓰˍ ꓟ ꓗꓪ ꓐꓰ ꓢꓲˍ ꓡꓰ ꓪꓴ-ꓢ ꓟꓲꓽ ꓠꓬ ꓬꓰ ꓒꓬꓱꓼ ꓡ ꓟ ꓥꓳ꓿ ꓮ ꓡꓲꓳ ꓐꓯ ꓠꓬ ꓟꓳꓸ ꓖꓶ ꓓꓴ ꓕꓳ ꓶ 22 ꓕꓱ 17 ꓝꓲꓸ ꓗꓪ ꓢꓲꓽ ꓫꓬ ꓟ ꓐꓰ ꓟꓯꓸ ꓡꓯꓸ ꓟ ꓡꓰ ꓡꓯꓼ ꓐꓯˍ ꓡꓳ꓿ ꓑ ꓙꓽ ꓢꓴ ꓔꓯˍ ꓟꓲ ꓡꓯꓼ ꓐꓰ ꓐꓯ ꓝꓲ꓾ ꓢꓯꓼ ꓟꓬ ꓦꓲ ꓗꓪ ꓓꓵꓽ ꓡ ꓠꓹ ꓟ ꓟꓴꓽ ꓗꓪ ꓗꓴꓷꓼ ꓗꓪ ꓛꓲ ꓡ ꓠꓹ ꓟ ꓡꓯꓻ ꓡꓯꓻ ꓐꓰ ꓐꓯ ꓝꓲ꓿ ꓑ ꓙꓽ ꓢꓴ ꓔꓯ ꓖꓶ ꓖꓪ ꓕꓲ ꓝꓸ ꓡꓯꓻ ꓐꓯ ꓝꓲ ꓐꓯ ꓡꓯ ꓥ꓿ ꓳꓸ ꓟ ꓠꓬ ꓢꓲꓽ ꓫꓬ ꓟ ꓐꓯˍ ꓟ ꓠꓬ ꓪꓴ-ꓢ ꓦ ꓟꓯꓸ ꓡꓰ ꓟ ꓐꓯˍ ꓟ ꓠꓬ ꓦ ꓡꓱ ꓢꓴ꓾ ꓪꓴ-ꓢ ꓬꓰ-ꓢꓴ ꓙꓲ-ꓢꓴ ꓔꓯ ꓙꓵꓻ ꓢꓴ ꓠꓬ ꓬꓲ ꓟꓯꓸ ꓡꓰ ꓟ ꓥ꓿ ꓖꓳ ꓡꓱ ꓠꓬꓲ ꓢꓲꓽ ꓫꓬ ꓟ ꓐꓰ ꓟꓯꓸ ꓡꓰ ꓟ ꓐꓯˍ ꓠꓬ ꓢꓲꓽ ꓫꓬ ꓟ ꓠꓬ ꓣꓳ ꓠꓯꓸꓼ ꓗꓪ ꓔꓬ ꓢꓲ ꓠꓲ ꓣꓳ ꓔꓯ ꓡꓵꓹ ꓔꓴ ꓖꓶ ꓢꓴ꓾ ꓕꓱ ꓡꓱ ꓬꓰ ꓖꓳ ꓡꓱ ꓬꓰ ꓕꓱ ꓡꓱ ꓩꓴ ꓖꓳ ꓡꓱ ꓩꓴ ꓐꓯˍ ꓟ ꓬꓲ ꓚꓱꓹ ꓟꓸ ꓖꓶ ꓢꓴ ꓓꓵꓽ ꓙ ꓛꓲ ꓡ ꓝꓲ ꓢꓴ ꓡꓯꓼ ꓕꓲ ꓬꓰ ꓢꓴ ꓟ ꓠꓽ ꓠꓲ ꓟꓯꓸ ꓡꓰ ꓟ ꓟ ꓥ ꓪ꓿ ꓖꓳ ꓡꓱ ꓥ ꓟ ꓑꓶꓸ ꓓꓴ ꓢꓲꓽ ꓫꓬ ꓟ ꓐꓰ ꓕꓲ ꓛꓳꓼ ꓬꓰ ꓟ ꓥ꓿ ꓠꓴ ꓪꓽ ꓙꓳ ꓙꓳ ꓕꓽ ꓬꓰ꓾ ꓠꓴ ꓪꓽ ꓙꓳ ꓙꓳ ꓬꓰ ꓠꓬ ꓞꓳ ꓡꓰ ꓥ꓿ ꓪꓽ ꓠꓬꓲˍ ꓟ ꓢꓲꓽ ꓫꓬ ꓟ ꓟꓽ ꓟꓶ ꓔ ꓑꓳꓸ ꓠꓬ ꓳꓸ ꓗꓪ ꓟꓽ ꓪꓴꓸ ꓦꓴ ꓠꓬ ꓐꓯ ꓓꓴ ꓟ ꓬꓰ-ꓢꓴ ꓡꓰ ꓠꓬꓲꓽ ꓘꓶꓽ ꓠꓬ ꓕꓱ ꓡꓱ ꓟꓸ ꓔ ꓐꓷ꓿ ꓢ ꓘꓶꓽ ꓕꓲ ꓘꓶꓽ ꓬꓲ ꓟꓶꓽ ꓗꓪ ꓬꓰ-ꓢꓴ ꓟꓸ ꓩꓴ ꓡ ꓟ ꓠꓬ ꓙꓴ ꓟꓽ ꓛꓲ ꓥꓪ ꓖꓶ ꓠꓴ ꓪꓽ ꓐꓰ ꓔꓬ ꓥ꓿ ꓟ-ꓘꓳ 16 ꓕꓱ 17 ꓝꓲ 18 ꓝꓲ ꓥꓪ ꓟꓲ ꓗꓪ ꓐꓰ ꓠꓲꓽ ꓔꓯ ꓖꓼ ꓓꓳˍ ꓥꓳ꓾ ꓥꓪ ꓟꓲ ꓗꓪ ꓐꓰ ꓪꓽ ꓠꓬꓲˍ ꓟ ꓟꓲꓽ ꓬꓰˍ ꓥꓳ꓾ ꓥꓪ ꓟꓲ ꓗꓪ ꓐꓰ ꓠꓻ ꓒꓬꓽ ꓫꓬꓻ ꓥꓳ꓾ ꓥꓪ ꓟꓲ ꓗꓪ ꓐꓰ ꓮꓸ ꓫꓵ ꓓꓳꓼ ꓓꓳ ꓪ ꓥ ꓟꓲ ꓠꓴ ꓪꓽ ꓔꓯ ꓟꓽ ꓖꓳ ꓡ ꓝꓲ ꓐꓯ ꓓꓴ ꓟ ꓬꓲ ꓫꓵꓽ ꓙꓰ꓿ ꓬꓰ-ꓢꓴ ꓡꓰ ꓐꓯ ꓠꓬ ꓠꓴ ꓪꓽ ꓕꓽ ꓙꓳ꓿ ꓥꓪ ꓦ ꓢꓲꓽ ꓫꓬ ꓟ ꓦ ꓠꓴ ꓪꓽ ꓠꓯꓸꓼ ꓗꓪ ꓔꓬ ꓢꓲ ꓢꓯꓼ ꓕꓵꓼˍ ꓕꓯ ꓠꓬ ꓥꓪ ꓦ ꓠꓴ ꓪꓽ ꓐꓰ ꓔꓬ ꓕꓯ ꓕꓲ ꓑꓴꓺ ꓢ ꓐꓴ ꓛꓲ ꓤ ꓡꓰ ꓐꓰ ꓑꓴ ꓞꓹ ꓟ ꓑꓶꓸ ꓓꓴ ꓪꓽ ꓠꓬꓲˍ ꓟ ꓟꓲ ꓪꓴꓸ ꓗꓪ ꓛꓳ ꓡ ꓥꓳ꓿ ꓠꓲꓽ ꓔꓯ ꓧꓪꓸ ꓡꓰˍ ꓟ ꓟꓲ ꓖꓳ ꓗꓪ ꓡ ꓥꓳ꓿ ꓠꓻ ꓒꓬꓽ ꓔꓯˍ ꓟꓲ ꓓꓻ ꓡꓰ ꓝꓲ ꓥꓳ꓿ ꓓꓳꓼ ꓓꓳ ꓪˍ ꓟ ꓖꓳ ꓡ ꓟ ꓫꓵꓻ ꓡ ꓟ ꓓꓳꓼ ꓥꓶˍ ꓟ ꓚꓴꓽ ꓬꓰ ꓔꓯˍ ꓟꓲ ꓠꓴ ꓪꓽ ꓙꓴ ꓟꓽ ꓛꓲ꓿ ꓮꓸ ꓫꓵ ꓟꓽ ꓗꓷ ꓡ ꓝꓲ ꓐꓯˍ ꓟ ꓡꓳꓹ ꓬꓰ ꓗꓪ ꓛꓲ ꓥꓪ ꓠꓬ ꓮ ꓕꓯꓽ ꓟꓲ ꓠꓴ ꓪꓽ ꓐꓰ ꓔꓬ ꓥꓳ꓿ ꓢꓲ ꓒꓽ ꓬꓰ-ꓢꓴ ꓬꓲ ꓟꓴꓽ ꓗꓪ ꓓꓯ ꓗꓸ ꓠꓯꓸ 10 ꓠꓬꓲ ꓕꓯ ꓢꓲꓽ ꓫꓬ ꓟ ꓦ ꓬꓰ-ꓢꓴ ꓬꓲ ꓛꓲ ꓟ ꓕꓱ ꓡꓱ ꓝꓲ ꓩꓴ ꓡ ꓪ꓿ ꓬꓰ-ꓢꓴ ꓬꓲ ꓛꓲ ꓟ ꓠꓬ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓦ ꓪꓴ-ꓢ ꓤ ꓠꓱ ꓮꓽ ꓙꓵ ꓠꓯꓸꓼ ꓗꓪ ꓢꓲꓽ ꓫꓬ ꓟ ꓦ ꓐꓲ ꓞꓹ ꓢꓲ ꓠꓲ ꓢꓲꓽ ꓫꓬ ꓟ ꓗꓪ ꓐꓰ ꓢꓲ ꓟꓴꓽ ꓗꓪ ꓦꓲ ꓗꓪ ꓙꓰ ꓪ ꓓꓻ꓿ ꓢꓲꓽ ꓫꓬ ꓟ ꓣꓳ ꓠꓯꓸꓼ ꓗꓪ ꓟꓽ ꓓꓯꓹ ꓥꓳ ꓐꓯ ꓠꓬ ꓟꓴꓽ ꓗꓪ ꓦꓲ ꓗꓪ ꓡꓲꓸˍ ꓟꓲ ꓣꓳ ꓬꓲ ꓙꓰ ꓟꓽ ꓗꓴꓸ꓾ ꓘꓴꓽ ꓜꓱꓻ ꓣꓳ ꓟꓽ ꓙꓳ꓾ ꓓꓴ ꓡꓯꓼ ꓣꓳ ꓟꓽ ꓙꓳ꓿ ꓖꓳ ꓡꓱ ꓥ ꓟꓲ ꓪꓴ-ꓢ ꓦ ꓣꓳ ꓠꓯꓸꓼ ꓗꓪ ꓔꓬ ꓕꓯ ꓪꓴ-ꓢ ꓬꓲ ꓦ ꓡꓰ ꓣꓳ ꓔꓯ ꓕꓲ ꓛꓳꓺꓼ ꓐꓰ ꓕꓲ ꓑꓴꓺꓼ ꓑꓴ ꓖꓰ ꓢꓲ ꓠꓲ ꓟꓴꓽ ꓗꓪ ꓦꓲ ꓗꓪ ꓛꓲ ꓠꓹ ꓟ ꓪꓴ-ꓢ ꓠꓲꓹ ꓡꓶꓽ ꓥ ꓡꓳ꓿ ꓖꓳ ꓡꓱ ꓥ ꓟ ꓑꓶꓸ ꓓꓴ ꓪꓴ-ꓢ ꓬꓲ ꓦ ꓣꓳˍ ꓐꓰ ꓟꓽ ꓔꓬ ꓠꓬ ꓢꓯꓼ ꓟꓬ ꓝꓸ ꓟꓶˍ ꓡꓳ ꓐꓰ ꓐꓯ ꓟꓽ ꓙꓵ꓿ ꓪꓴ-ꓢ ꓦ ꓐꓰ ꓪꓴ-ꓢ ꓐꓯ ꓘꓶ ꓠꓬ ꓮꓸ ꓙꓳ ꓜꓲꓼ ꓡꓰ ꓐꓰ ꓔ꓿ ꓪꓴ-ꓢ ꓐꓯ ꓘꓶ ꓠꓴ ꓒꓵꓽ ꓛꓳ ꓔꓬ ꓠꓬ ꓪꓴ-ꓢ ꓦ ꓠꓴ ꓠꓯꓸꓼ ꓗꓪ ꓓꓯꓹ ꓥꓳ꓿ ꓪꓴ-ꓢ ꓦ ꓣꓳ ꓠꓯꓸꓼ ꓗꓪ ꓓꓯꓹ ꓠꓬ ꓪꓴ-ꓢ ꓐꓯ ꓘꓶ ꓔꓯ ꓣꓳ ꓒꓵꓽ ꓛꓳ ꓐ ꓡ꓿ ꓕꓱ ꓠꓬꓲ ꓟ ꓟ ꓧꓹ ꓡꓯꓽ ꓘꓳ ꓟꓽ ꓙ꓿ ꓪꓴ-ꓢ ꓐꓯ ꓘꓶ ꓐꓰ ꓢꓲꓽ ꓫꓬ ꓟ ꓠꓬ ꓕꓲ ꓛꓳ ꓔ ꓧꓳꓽ ꓥ ꓢꓲ ꓠꓲ ꓕꓲ ꓛꓳ ꓥ ꓢꓲ ꓠꓲ ꓠꓴ ꓢꓲꓽ ꓫꓬ ꓟ ꓦ ꓙꓳ ꓟꓽ ꓙꓳ꓾ ꓥꓳꓽ ꓫꓵꓽ ꓫꓸ ꓕꓱ ꓟꓽ ꓕꓱ꓾ ꓕꓱ ꓡꓱ ꓐꓯ ꓡ ꓕꓽ ꓪꓴ-ꓢ ꓕꓳ ꓶ ꓗꓪ ꓙꓳˍ ꓟ ꓠꓴ ꓠꓴ ꓞꓳ ꓙꓳˍ ꓟ ꓗꓪ ꓠꓴ ꓞꓳ ꓙꓳ ꓔꓬ ꓥ꓿ ꓪꓴ-ꓢ ꓐꓯ ꓘꓶ ꓐꓯˍ ꓟ ꓡꓰ ꓐꓰ ꓪꓴ-ꓢ ꓢꓲꓽ ꓫꓬ ꓕꓳ ꓶ ꓗꓪ ꓐꓯˍ ꓟ ꓡꓰ ꓐꓰ ꓠꓴ ꓡ ꓞꓳ ꓣꓱꓽ ꓔꓬ ꓥ꓿ ꓠꓴ ꓠꓲꓹ ꓟ ꓠꓯꓸꓼ ꓗꓪ ꓠꓴ ꓫꓱꓹ ꓖꓳ ꓡꓱ ꓙꓳˍ꓿ ꓪꓴ-ꓢ ꓐꓯ ꓘꓶ ꓐꓯˍ ꓟ ꓡꓰ ꓐꓰ ꓠꓴ ꓞꓳ ꓙꓳ ꓔꓬ ꓠꓬ ꓪꓴ-ꓢ ꓦ ꓠꓴ ꓠꓯꓸꓼ ꓗꓪ ꓒ ꓐꓲ ꓓꓯꓹ ꓟ ꓥꓳ꓿ ꓕꓱ ꓟ ꓠꓬ ꓣꓳ ꓚꓲˍ ꓥ꓿ ꓖꓳ ꓡꓱ ꓠꓬꓲ ꓪꓴ-ꓢ ꓐꓯ ꓘꓶ ꓣꓳ ꓠꓯꓸꓼ ꓗꓪ ꓟꓽ ꓓꓯꓹ ꓠꓬ ꓪꓴ-ꓢ ꓦ ꓟꓽ ꓓꓯꓹ꓿ ꓟ-ꓕꓲ 7 ꓕꓱ 21 ꓝꓲꓸ ꓗꓪ ꓟꓴꓽ ꓗꓪ ꓗꓪ ꓟ ꓐꓹ ꓐ ꓠꓲꓹ ꓡꓶ ꓒꓵꓽ ꓛꓳ ꓢꓴˍ ꓡꓰ ꓟꓴꓽ ꓗꓪ ꓗꓴꓷꓼ ꓗꓪ ꓓꓵꓽ ꓡꓰˍ ꓥ ꓟꓳ꓿ ꓒꓵꓽ ꓛꓳˍ ꓠꓬ ꓢꓲꓽ ꓫꓬ ꓟ ꓓꓯꓹ꓾ ꓟꓽ ꓒꓵꓽ ꓛꓳˍ ꓠꓬ ꓪꓴ-ꓢ ꓦ ꓟꓲ ꓟꓽ ꓓꓯꓹ꓿ ꓕꓳ ꓟ ꓠꓬ ꓪꓴꓸ ꓡꓰ ꓬꓰ-ꓢꓴ ꓠꓲ ꓐꓯ ꓠꓬ ꓠꓴ ꓪꓽ ꓠꓽ ꓠꓲ ꓙꓳ ꓟꓽ ꓛꓵ꓾ ꓥꓪ ꓠꓯ ꓠꓴ ꓪꓽ ꓐꓰ ꓕꓲ ꓪꓺꓼ ꓔꓬ ꓥꓳ꓿ ꓖꓳ ꓠꓬꓲ ꓥꓪ ꓐꓯ ꓘꓶ ꓔꓯ ꓠꓴ ꓪꓽ ꓒꓵꓽ ꓛꓳˍ ꓠꓬ ꓥꓪ ꓦ ꓟꓲ ꓠꓴ ꓪꓽ ꓠꓯꓸꓼ ꓗꓪ ꓔꓬ ꓥꓳ ꓐꓯˍ ꓟ ꓚꓰꓼ ꓢꓴ ꓪꓴ-ꓢ ꓪꓴꓽ ꓡꓳꓹ ꓬꓰˍ ꓟ ꓟꓴ ꓡꓳꓹ ꓬꓰˍ ꓟ ꓪꓴ-ꓢ ꓔꓯ ꓔꓯ ꓐ ꓡ ꓟ ꓟꓽ ꓙꓳˍ ꓟ ꓕꓱ ꓡꓱ ꓫꓵꓽ ꓣꓳ ꓠꓯꓸꓼ ꓗꓪ ꓔꓬ ꓕꓯ ꓠꓲꓹ ꓪꓴꓽ ꓓꓴ ꓓꓽ ꓟ ꓥꓳ꓿ ꓗꓹ ꓛꓲ ꓓꓴ ꓦ ꓡꓱ ꓐꓳ ꓓꓴ ꓓꓽ ꓟ ꓥꓳ ꓐꓰ ꓚꓵꓹ ꓔ ꓢꓲ ꓠꓲ ꓦ ꓡꓱ ꓐꓳ ꓐꓳ ꓢꓯꓸ ꓔꓬ ꓠ ꓔ ꓟꓲ ꓠꓯ ꓕꓱ ꓟ ꓠꓯꓸꓼ ꓗꓪ ꓮꓸ ꓫꓵ ꓔꓳꓹ ꓜꓳꓽ ꓡ ꓥ ꓟꓲ ꓥꓪ ꓠꓬ ꓠꓴ ꓪꓽ ꓐꓰ ꓔꓬ ꓥ ꓕꓽ ꓙꓳ ꓟꓽ ꓥ ꓐꓯˍ ꓟ ꓡꓰ ꓐꓰ ꓥ ꓪ꓿ ꓡꓲ ꓘꓶꓻ ꓕꓲ ꓘꓶꓽ ꓗꓪ ꓠꓵꓻ ꓠꓲꓹ ꓔꓯ ꓕꓶꓻ ꓡꓰ ꓝꓲ ꓠꓲꓹ ꓫꓵˍ ꓡꓳ꓿ ꓡꓲ ꓘꓶꓻ ꓕꓲ ꓘꓶꓽ ꓠꓬ ꓠꓵꓻ ꓠꓲꓹ ꓔꓯ ꓕꓶꓻ ꓡꓰ ꓝꓲ ꓠꓲꓹ ꓫꓵˍ꓿ ꓬꓳ-ꓦ 21 ꓕꓱ 15 ꓝꓲꓸ 17 ꓝꓲꓸ ꓗꓪ ꓬꓰ-ꓢꓴ ꓢꓯꓸ ꓬꓲꓼ ꓡ ꓗꓸ ꓠꓯꓸ ꓮꓽ ꓡ ꓡ ꓓꓯ ꓓꓴ ꓬꓰ ꓕꓲ ꓑꓽ ꓟ ꓗꓪ ꓒꓲ-ꓕꓱ ꓠꓯ ꓠ ꓠꓬ ꓪ꓿ ꓒꓲ-ꓕꓱ ꓠꓴ ꓥꓪ ꓔꓯ ꓠꓲꓹ ꓠꓵˍ ꓡ ꓐꓯ ꓕꓯ ꓢꓲ ꓒꓽ ꓥꓪ ꓠꓴ ꓔꓯ ꓙꓽˍ ꓡꓳ꓿ ꓧꓶꓸ ꓕꓯ ꓬꓲ ꓪꓴꓸ ꓢꓲꓽ ꓫꓬ ꓕꓳ ꓶ ꓕꓲ ꓑꓶ ꓗꓪ ꓠꓬ ꓙꓽˍ ꓡꓳ꓿ ꓕꓱ ꓡꓱ ꓐꓳˍ ꓕꓱ ꓟ ꓠꓬ ꓠꓲꓹ ꓙꓽ ꓛꓳꓽ ꓒꓯꓹ ꓡꓰ ꓐꓰ ꓔꓳꓸ ꓫꓬ ꓠꓯ ꓥ ꓡꓰ ꓠꓴ ꓔꓯ ꓠꓲꓹ ꓙꓽ ꓛꓳꓽ ꓒꓯꓹ ꓔꓯ ꓢꓲꓽ ꓙꓬ ꓐꓯ ꓥꓳ ꓟ ꓥꓪ ꓠꓴ ꓔꓯ ꓙꓽˍ ꓡꓳ ꓐꓯˍ꓿ ꓠꓬꓲꓽ ꓧꓪꓹ ꓠ ꓶ ꓥꓪ ꓠꓴ ꓔꓯ ꓙꓽˍ ꓡꓳ ꓕꓱ ꓡꓱ ꓐꓯˍ꓿ ꓬꓰ-ꓢꓴ ꓠꓬ ꓥꓪ ꓠꓴ ꓔꓯ ꓠꓲꓹ ꓠꓵˍ ꓡꓳ ꓐꓯ ꓡ ꓡ ꓟ ꓔꓯ ꓬꓲ ꓪꓽ ꓦꓲ ꓡꓲ ꓥꓳꓽ ꓢꓷꓸ ꓢꓴ ꓠꓬ ꓩꓲ-ꓡꓲ-ꓳ ꓐꓯ ꓫꓵꓽ ꓥ ꓪꓴꓸ ꓡꓱ ꓫꓵꓽ ꓗꓪ ꓠꓲꓹ ꓠꓵˍ ꓡꓳ꓿ ꓥꓪ ꓠꓬ ꓥꓪ ꓕꓲ ꓗꓳꓹ ꓓꓵ ꓡꓱꓸꓼ ꓠꓴ ꓔꓯ ꓠꓲꓹ ꓠꓵˍ ꓡꓳ꓿ ꓟ-ꓘꓳ 12 ꓕꓱ 30 ꓝꓲꓸ ꓗꓪ ꓠꓬ ꓕꓲ ꓶꓻ ꓟꓬ ꓕꓲ ꓙꓽ ꓠꓱꓹ ꓕꓲ ꓢꓯꓼ ꓡꓱꓸꓼ ꓢꓲ ꓒꓽ ꓪꓴ-ꓢ ꓔꓯ ꓠꓲꓹ ꓠꓵˍ ꓡꓳ꓿ ꓪꓴꓸ ꓡꓰ ꓐꓯꓳ ꓡꓯ ꓐꓱ ꓫꓬꓹ ꓠꓯ ꓬꓰ-ꓢꓴ ꓠꓲ ꓠꓴ ꓥꓪ ꓔꓯ ꓠꓲꓹ ꓠꓵˍ ꓡ ꓐꓯˍ ꓟ ꓢ ꓧꓪꓹ ꓠ ꓠꓬꓲ ꓡ ꓟ ꓠꓬ ꓒꓲ-ꓕꓱ ꓠꓬ ꓪꓴꓸ ꓡꓰ ꓐꓯ ꓟꓴ ꓘꓴ ꓔ ꓪꓴꓸ ꓡꓰ ꓥ ꓟꓲ ꓗꓸ ꓠꓯꓹ ꓬꓲ ꓙꓽ ꓜꓲꓼ ꓡꓯꓹ ꓓꓴ ꓟ ꓥ ꓪ꓿ ꓕꓱ ꓡꓱ ꓒꓲ-ꓕꓱ ꓔꓯ ꓢ ꓧꓪꓹ ꓠꓲꓹ ꓠꓵˍ ꓡ ꓠꓲꓹ ꓠꓵˍ ꓡ ꓠꓲꓹ ꓠꓵˍ ꓡ ꓕꓱ ꓡꓱ ꓐꓯˍ ꓟ ꓠꓬ ꓮ ꓡꓲ ꓥ ꓟꓲ ꓥꓪ ꓠꓬ ꓠꓴ ꓔꓯ ꓠꓲꓹ ꓠꓵ ꓢꓲ ꓡꓯꓼ ꓐꓳ ꓔꓶꓸ ꓓꓴ ꓗꓪ ꓫꓵꓻ ꓙ ꓗꓷꓳ꓿ ꓠꓴ ꓡꓰ ꓮ ꓡꓲ ꓬꓰ ꓐꓯ ꓐꓯ ꓓꓴ ꓟ ꓬꓰ-ꓢꓴ ꓠꓬ ꓣꓳ ꓔꓯ ꓕꓱ ꓡꓱ ꓛꓱꓽ ꓚꓳꓹ ꓠ ꓠꓬꓲ ꓩꓴ ꓡ ꓓꓴ ꓟ ꓠꓯ ꓒꓲ-ꓕꓱ ꓠꓴ ꓐꓱ ꓥꓪ ꓡꓯꓼ ꓐꓳ ꓔꓶꓸ ꓓꓴ ꓗꓪ ꓠꓯ ꓞꓲꓹ ꓠꓯ ꓕꓳ 12 ꓙꓵꓹ ꓗꓪ ꓙꓳ ꓟꓶꓽ ꓘꓶꓽ ꓢ ꓙꓵꓹ ꓗꓪ ꓛꓲ ꓫꓸ ꓙꓵ ꓜꓲꓽ ꓗꓷ ꓟ ꓠꓴ ꓐꓱ ꓥꓳ ꓡꓯ꓿ ꓠꓴ ꓡꓰ ꓥꓪ ꓐꓱ ꓠꓴ ꓠꓵ ꓠꓲꓹ ꓟ ꓠꓴ ꓠꓲꓹ ꓠꓵˍ ꓟ ꓮ ꓡꓲ ꓕꓲ ꓙꓶ ꓟ ꓟꓳꓸ ꓖꓶˍ ꓐꓯ ꓥ꓿ ꓢ ꓧꓪꓹ ꓠ ꓠꓬ ꓖꓳ ꓡꓱ ꓗ ꓡ ꓕꓯ ꓠꓬ ꓒꓲ-ꓕꓱ ꓠꓬ ꓠꓲꓹ ꓟ ꓡꓰ ꓫꓸ ꓬꓲꓼ ꓖꓳ ꓐꓯ ꓥ꓿ ꓥꓳ ꓪꓴꓸ ꓟ ꓒꓲ-ꓕꓱ ꓔꓯ ꓠ ꓠꓬꓲˍ ꓟꓽ ꓞꓲ ꓠꓴ ꓐꓰ ꓥꓪ ꓔꓯ ꓣꓳꓽ ꓮꓽ ꓙꓵ ꓔꓯ ꓠ ꓠꓬꓲ ꓔꓬ ꓡꓳ꓿ ꓖꓳ ꓕꓲ ꓦꓬꓼ ꓠꓬꓲ ꓗꓪ ꓠꓬ ꓒꓲ-ꓕꓱ ꓔꓬ ꓟ ꓑꓶꓸ ꓓꓴ ꓒꓲ-ꓕꓱ ꓔꓯ ꓠ ꓠꓬꓲ ꓮ ꓟꓶ ꓣꓳꓽ ꓔꓯˍ ꓟꓲ ꓢꓲ ꓒꓽ ꓡꓰ ꓠꓴ ꓐꓱ ꓥꓪ ꓮꓽ ꓘꓶꓹ ꓫꓸ ꓙꓵ ꓝꓲ ꓡꓰ꓿ ꓟ-ꓡꓲ ꓗꓳ ꓓꓱꓽ ꓗꓪ ꓬꓰ-ꓢꓴ ꓠꓬ ꓕꓯˍ ꓟꓲ ꓦꓵꓻ ꓡ ꓠꓬꓲ ꓟꓽ ꓙꓳˍ ꓟ꓾ ꓟ-ꓡꓲ ꓗꓳ ꓓꓱꓽ ꓗꓪ ꓞꓳ ꓤ ꓒꓬꓱꓼ ꓡ ꓦꓲ ꓟꓶꓽ ꓗꓪˍ ꓟ꓾ ꓚꓲꓸ ꓓꓴ ꓗꓪˍ ꓟ꓾ ꓠꓻ ꓗꓪˍ ꓟ꓾ ꓫꓵꓽ ꓧꓳꓸ ꓗꓪˍ ꓟ꓾ ꓢꓯꓼ ꓟꓬ ꓞꓷꓹ ꓗꓪˍ ꓟ ꓖꓪꓽ ꓡ ꓟ ꓠꓴ ꓑꓶꓸ ꓓꓴ ꓥꓳ ꓡꓰ꓾ ꓠꓴ ꓡꓰ ꓥꓪ ꓐꓱ ꓶ ꓮ ꓡꓲ ꓬꓰ ꓐꓯ ꓢ ꓘꓶꓽ ꓠ ꓠꓬꓲ ꓡ ꓕꓽ ꓣꓳ ꓡꓰ ꓮ ꓡꓲ ꓗ ꓡ ꓠ ꓔ꓿ ꓒꓲ-ꓕꓱ ꓡꓰ ꓮꓽ ꓘꓶꓸ ꓠꓲꓹ ꓟ ꓫꓸ ꓡꓱ ꓣꓳ꓿ ꓣꓳ ꓔꓯ ꓖꓳ ꓠ ꓠꓬꓲ ꓓꓳꓽ ꓣꓳ ꓠꓲ ꓕꓲ ꓑꓹ ꓕꓲ ꓗꓪ ꓦꓰꓼ ꓡ ꓣꓳ ꓠ ꓠꓬꓲ ꓗ ꓡ ꓐꓯ ꓣꓳ ꓡꓰ ꓮ ꓡꓲ ꓗ ꓡ ꓠ ꓔ꓿ ꓪꓴꓸ ꓡꓰ ꓔ ꓪꓴꓽ ꓫꓵꓽ ꓥ ꓐꓷ꓿ ꓮ ꓡꓲ ꓥ ꓟꓲ ꓥꓪ ꓡꓰ ꓠꓴ ꓔꓯ ꓫꓵꓻ ꓗꓪ ꓛꓲ ꓠꓲꓹ ꓠꓵ ꓥ꓿ ꓢꓯꓼ ꓟꓬ ꓖꓶ ꓗꓷ ꓪ꓿ ꓠꓴ ꓡꓰ ꓮ ꓡꓲ ꓕꓲ ꓙꓶ ꓟ ꓥꓪ ꓔꓯ ꓠꓲꓹ ꓠꓵ ꓡ ꓐꓯˍ ꓟ ꓣꓳ ꓠꓵ ꓠꓲꓹ ꓔꓯ ꓚꓵ ꓚꓵ ꓕꓶꓻ ꓡꓰ ꓠꓹ ꓟ ꓐꓱ꓾ ꓠꓵ ꓠꓲꓹ ꓕꓶꓻ ꓡꓰ ꓠꓹ ꓟ ꓐꓱ ꓬꓰ-ꓢꓴ ꓠꓬ ꓬꓲ ꓟꓶꓽ ꓗꓪ ꓫꓸ ꓪ ꓟ ꓕꓱ ꓡꓱ ꓟꓸ ꓩꓴ ꓡ ꓫꓬꓼ ꓐꓷ꓿ ꓖꓳ ꓡꓱ ꓥ ꓟ ꓑꓶꓸ ꓓꓴ ꓮꓽ ꓠꓱ ꓟꓲꓽ ꓠꓱ ꓗꓪ ꓟ ꓟꓲ ꓠꓯ ꓕꓯꓽ ꓢꓲ ꓗꓪ ꓢꓷꓸ ꓠꓲꓹ ꓙꓳ ꓡꓳꓹ ꓬꓰˍ ꓟ ꓢꓳ-ꓡꓳ-ꓟꓳ ꓐꓯˍ ꓟ ꓠꓬ ꓙꓽ ꓗꓴꓸ ꓠꓲꓹ ꓢꓷꓸ ꓠꓲꓹ ꓙꓳ ꓔꓶ ꓡꓰˍ ꓟ ꓥꓳ꓿ ꓬꓲ ꓡꓰ ꓐꓰ ꓙꓳ ꓫꓵꓽ ꓠꓬ ꓮ ꓕꓽ ꓡꓰ ꓟꓽ ꓙꓳ꓿ ꓙꓳ ꓖꓶ ꓙꓳ ꓟꓽ ꓠꓬꓲ꓿ ꓐꓳ ꓡꓳ ꓡꓰ ꓬꓰˍ ꓟ ꓟꓲꓽ ꓮꓽ ꓙꓵ ꓔꓯ ꓚꓲꓸ ꓚ ꓢꓴ ꓟ꓾ ꓐꓳ ꓡꓳ ꓚꓬ ꓑꓴ ꓮꓽ ꓙꓵ ꓔꓯ ꓢꓪꓸ ꓓꓳ ꓡ ꓘꓴ ꓢꓴ ꓟ꓾ ꓢꓳ-ꓡꓳ-ꓟꓳ ꓥꓳ꓿ ꓮ ꓠꓬ ꓟꓲ ꓠꓯ ꓗꓪ ꓠꓬ ꓓꓻ ꓡꓰ ꓓ ꓬꓲ ꓟꓶꓽ ꓐꓯ ꓘꓶꓽ ꓧꓶꓹ ꓘꓶꓽ ꓠꓬ ꓟꓸ ꓟꓲ ꓚ ꓒ 12 ꓕꓱ 13 ꓝꓲꓸ ꓗꓪ ꓪꓴ-ꓢ ꓔꓯ ꓙꓳ ꓒꓵꓽ ꓬꓲ ꓕꓴ ꓪꓽ ꓔꓯ ꓒꓵꓽ ꓛꓳ ꓕꓲ ꓟ ꓓꓰꓽ ꓥꓳ꓿ ꓠꓲꓹ ꓐꓯꓼ ꓟ ꓙꓵꓽ ꓠꓽ ꓬꓲ ꓖꓳ ꓛꓲ ꓥꓳ꓿ ꓬꓲ ꓖꓳ ꓛꓲ ꓥꓳ꓿ ꓢꓷꓸ ꓠꓲꓹ ꓠꓬ ꓙꓳ ꓖꓶ ꓫꓵꓻ ꓡ ꓥꓳ꓿ ꓥꓳꓽ ꓫꓵꓻ ꓠꓬ ꓢꓷꓸ ꓖꓶ ꓫꓵꓻ ꓡ ꓥꓳ꓿ ꓫꓵꓻ ꓟ ꓟꓯꓼ ꓘꓶꓽ ꓔꓯ ꓓꓶꓽ ꓧꓪꓸ ꓐ ꓡ ꓢꓴ ꓮꓽ ꓟ ꓡꓰ ꓟꓽ ꓙꓳ꓿ ꓖꓳ ꓡꓱ ꓠꓬꓲ ꓫꓵꓻ ꓟꓽ ꓗꓴꓸ ꓟꓴꓽ ꓟꓽ ꓗꓴꓸ ꓟ ꓒꓬꓱꓼ ꓡ ꓠꓹ ꓟ ꓪꓴ-ꓢ ꓬꓲ ꓤ ꓠꓱ ꓒꓬꓱꓼ ꓡ ꓟ ꓓꓰꓽ ꓣꓳ ꓚꓲ ꓥ꓿ ꓖꓳ ꓡꓱ ꓠꓬꓲ ꓪꓴ-ꓢ ꓔꓯ ꓙꓳ ꓒꓵꓽ ꓬꓲ ꓕꓳ ꓪꓽ ꓔꓯ ꓒꓵꓽ ꓛꓳ ꓕꓱ ꓟ ꓓꓯꓽ ꓢ ꓒꓵꓽ ꓫꓵꓽ ꓮꓸ ꓫꓵ ꓡꓰ ꓟꓽ ꓙꓳ ꓪ꓿ ꓠꓴ ꓒꓴꓽ ꓠꓬ ꓙꓳ ꓖꓶ꓾ ꓦ ꓟꓬ ꓠꓬ ꓙꓳ ꓖꓶ꓾ ꓦꓲ ꓠꓬ ꓙꓳ ꓖꓶ꓾ ꓫꓵꓻ ꓗꓽ ꓡꓰ ꓠꓬ ꓛꓬꓻ ꓦꓲ ꓟ ꓓꓰꓽ ꓥꓳ꓿ ꓖꓳ ꓡꓱ ꓥ ꓟꓲ ꓪꓴ-ꓢ ꓔꓯ ꓙꓳ ꓒꓵꓽ ꓟ ꓠꓽ ꓫꓵꓻ ꓟꓲ ꓢꓯꓸ ꓡ꓿ ꓪꓴ-ꓢ ꓬꓲ ꓗꓴꓷꓼ ꓗꓪ ꓐꓬ ꓡꓰ ꓟꓽ ꓓ ꓟ ꓗꓪ ꓛꓲ ꓓꓴ ꓥ ꓐꓷ ꓐꓰ ꓢꓳ-ꓡꓳ-ꓟꓳ ꓥ ꓟꓲ ꓬꓲ ꓟꓶꓽ ꓡꓳꓹ ꓬꓰ ꓕꓽ ꓘꓶꓽ ꓢꓰꓼ ꓓꓴ ꓟ ꓕꓱ ꓡꓱ ꓢꓰꓼ ꓐꓷ꓿ ꓖꓳ ꓠꓬꓲ ꓬꓰ-ꓢꓴ ꓥ ꓟꓲ ꓥ ꓔꓯ ꓠꓲꓹ ꓠꓵ ꓡ ꓢ ꓧꓪ ꓐꓯˍ ꓟ ꓠꓬ ꓥ ꓡꓰ ꓠꓴ ꓔꓯ ꓠꓲꓹ ꓠꓵ ꓗꓷꓳ꓿ ꓠꓴ ꓖꓶ ꓥꓪ ꓔꓯ ꓬꓲ ꓖꓳ ꓡꓱ ꓥꓪ ꓠꓴ ꓠꓲꓹ ꓡꓰ ꓙꓳˍ ꓠꓬ ꓠꓴ ꓖꓶ ꓕꓱ ꓡꓱ ꓠꓲꓹ ꓠꓵ ꓡꓰ ꓟ ꓥ ꓐꓯ ꓓꓴ ꓟ ꓒꓲ-ꓕꓱ ꓔꓯ ꓪꓴꓸ ꓔꓬ ꓟ ꓐꓯ ꓘꓶ ꓥ ꓐꓷ꓿ ꓣꓳ ꓐꓱ ꓶˍ ꓟꓲ ꓥꓳ꓿ ꓥꓪ ꓘꓶꓻ ꓕꓲ ꓘꓶ ꓥꓪ ꓘꓶꓻ ꓕꓲ ꓘꓶ ꓠꓯꓸꓼ ꓗꓪ ꓠꓬ ꓧꓪꓽ ꓗꓳꓹ ꓓꓱꓽ ꓠꓬ ꓟꓴꓽ ꓡ ꓥꓳ ꓐꓯˍ ꓟ ꓟꓸ ꓔꓳꓸ ꓫꓬꓹ ꓐꓷˍ꓿ ꓕꓱ ꓗꓪ ꓬꓳ-ꓦ 21 ꓕꓱ꓾ ꓬꓳ-ꓦ ꓕꓳ ꓶ 21 ꓕꓱ 18 ꓝꓲꓸ꓾ 18 ꓝꓲꓸ ꓗꓪ ꓕꓱ ꓡꓱ ꓐꓳ ꓔꓺꓳ꓿ ꓥꓪ ꓔꓱꓹ ꓔꓱꓹꓼ ꓠꓴ ꓔꓯ ꓐꓯ ꓖꓶˍ ꓠꓬꓲ ꓠꓴ ꓞꓲꓼ ꓣꓳˍ ꓕꓯ ꓠꓴ ꓙꓽ ꓧꓷꓹ ꓧꓷꓹ ꓢꓲ ꓮ ꓡꓲ ꓗꓪ ꓙꓰ ꓠꓲꓹ ꓫꓵˍ ꓠꓬ ꓙꓲˍ ꓡꓳ꓿ ꓠꓴ ꓟꓳꓽ ꓡꓰˍ ꓕꓯ ꓠꓽ ꓠꓴ ꓔꓯ ꓡꓯꓼ ꓒꓯꓹ ꓛꓱ ꓔ ꓝꓲ ꓢꓲ ꓢꓴ ꓡꓰ ꓠꓴ ꓔꓯ ꓙꓽ ꓧꓷꓹ ꓧꓷꓹ ꓖꓶ ꓢꓲ ꓠꓬꓲ ꓠꓴ ꓙꓰ ꓠꓲꓹ ꓟꓽ ꓫꓵˍ ꓟ ꓗꓪ ꓠꓴ ꓔꓯ ꓧꓳꓽ ꓙˍ ꓥꓳ ꓐꓯˍ ꓡꓳ꓿ ꓕꓱ ꓟ ꓠꓬ ꓒꓲ-ꓕꓱ ꓔꓯ ꓮꓽ ꓢꓳ ꓑ ꓢ ꓧꓪ ꓠ ꓠꓬꓲ ꓓꓳ ꓗꓸ ꓠꓯꓸ ꓮ ꓟꓶ ꓕꓲ ꓘꓶꓽ ꓐꓯˍ ꓟ ꓠꓽ ꓠꓲ ꓟꓸ ꓔ ꓟ ꓐꓯ ꓘꓶꓽ ꓥ ꓡꓳ꓿ ꓒꓲ-ꓕꓱꓳ꓾ ꓠꓴ ꓤ ꓖꓴ ꓡꓯꓸ ꓦꓬꓼ ꓠꓬꓲ ꓗꓪ ꓠꓬ ꓠꓴ ꓮ ꓡꓲ ꓓꓵꓽ ꓙꓽˍ ꓖꓴ ꓡꓰ ꓬꓰ ꓠꓸ ꓥ꓾ ꓮ ꓗꓪ ꓔꓷꓹ ꓠꓲꓹ ꓫꓸ ꓖꓶ ꓔꓷꓹ ꓓ ꓥ꓾ ꓮꓽ ꓟ ꓡꓰ ꓠꓴ ꓔꓯ ꓘꓳꓽ ꓖꓶ ꓙꓰ ꓟꓽ ꓛꓵ ꓕꓱ ꓡꓱ ꓐꓯꓳ꓿ ꓖꓳ ꓡꓱ ꓥ ꓟꓲ ꓟꓳꓽ ꓡ ꓕꓽ ꓠꓽ ꓠꓲ ꓡꓯꓼ ꓒꓯꓹ ꓟ ꓕꓱ ꓡꓱ ꓛꓱ ꓔꓬ ꓝꓲ ꓙꓽ ꓧꓷꓹ ꓟ ꓕꓱ ꓡꓱ ꓧꓷꓹ ꓖꓶ ꓢꓲ ꓠꓲ ꓢꓴ ꓠꓬ ꓗꓪ ꓖꓳ ꓖꓶ ꓡ ꓠꓬ ꓖꓳ ꓖꓳ ꓖꓰ ꓠꓲꓹ ꓟꓽ ꓫꓸ ꓡꓰ ꓗꓪ ꓫꓵꓸ ꓫꓵꓸ ꓐꓯ ꓠꓲ ꓖꓴ ꓡꓱ ꓖꓴ ꓡꓱ ꓖꓰ ꓠꓹ ꓡꓳ꓿ ꓪꓴꓸ ꓡꓰ ꓗ ꓡ ꓓꓴ ꓟ ꓥꓳ꓿ ꓞꓳ ꓟꓴꓽ ꓮꓽ ꓘꓶꓸ ꓟꓴꓽ ꓡ ꓢꓴ ꓣꓳ ꓟ ꓔꓯ ꓠꓴ ꓓꓵꓽ ꓙꓽ ꓠꓬꓲ ꓬꓲ ꓡꓲ ꓑ ꓣꓳ ꓟ ꓠꓲ ꓕꓱ ꓗꓪ ꓠꓬꓹ ꓙꓽ ꓥ ꓟꓲ ꓕꓱ ꓗꓪ ꓟꓽ ꓠꓬꓹ ꓢꓲ ꓡꓳ ꓟ ꓖꓪ ꓢꓲ ꓠꓬꓹ ꓢꓲ ꓡꓳ ꓖꓪ ꓖꓴ ꓬꓲ ꓝꓲ ꓪꓴꓸ ꓗꓪ ꓠꓬꓹ ꓠꓲꓹ ꓟꓽ ꓫꓸ ꓖꓴ ꓪꓴꓸ ꓗꓪ ꓠꓬꓹ ꓠ ꓗꓹ ꓡꓳ꓿ ꓕꓳ ꓟ ꓠꓬ ꓐꓯ ꓠꓲꓹ ꓫꓸ ꓟ ꓠꓬ ꓮ ꓡꓲ ꓔ ꓥ ꓟꓲ ꓥꓪ ꓔꓯ ꓙꓵꓻ ꓢꓴ ꓥꓪ ꓤ ꓠꓱ ꓥ ꓥ ꓟꓲ ꓧꓪꓽ ꓘꓴ ꓓꓵꓽ ꓠꓬ ꓟꓴꓽ ꓡ ꓥꓳ ꓟ꓾ ꓟꓴꓽ ꓡ ꓥꓳ ꓟ ꓕꓱ ꓟ ꓠꓽ ꓠꓲ ꓐꓯ ꓓꓴ ꓟ ꓕꓱ ꓡꓱ ꓟꓸ ꓔꓳ ꓫꓵꓽ ꓐꓯ ꓘꓶꓽ ꓐꓷ꓿ ꓪꓴꓸ ꓔꓯ ꓟꓴꓽ ꓡ ꓕꓽ ꓠꓯ ꓫꓸ ꓙꓵ ꓟꓶ ꓙꓲ ꓟ ꓟꓲ ꓡ ꓥꓳ ꓐꓯ ꓟ ꓬꓲ ꓟꓸ ꓟꓲ ꓟ ꓕꓱ ꓡꓱ ꓟꓸ ꓩꓴ ꓡꓳ ꓫꓬꓼ ꓐꓷ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓪꓴꓸ ꓢꓲ ꓠꓲ ꓠꓴ ꓠꓯꓹ ꓥꓪ ꓔꓯ ꓛꓳ ꓡꓯ ꓐꓰ ꓐꓯꓳ꓿ ꓒꓲ-ꓕꓱ ꓠꓴ ꓙꓽ ꓧꓷꓹ ꓧꓶꓽ ꓠ ꓟꓴꓽ ꓡ ꓕꓽ ꓕꓱ ꓡꓱ ꓗ ꓡ ꓥ꓿ ꓳꓸ ꓟ ꓠꓬ ꓠꓴ ꓟꓴꓽ ꓡ ꓥꓳ ꓐꓯˍ ꓟ ꓟꓸ ꓔ ꓟ ꓐꓯ ꓠꓲꓹ ꓫꓸ ꓟ ꓠꓬ ꓞꓳ ꓤ ꓠꓬ ꓕꓱ ꓡꓱ ꓥꓳ꓿ ꓮ ꓟꓶ ꓥꓪ ꓠꓴꓽ ꓡꓰ ꓛꓲ ꓡ ꓕꓲ ꓕꓳꓸ ꓟ ꓠꓽ ꓠꓲ ꓥꓪ ꓠꓴꓽ ꓠꓽ ꓠꓲ ꓟꓶꓽ ꓞꓹ ꓒꓳꓹ ꓢꓶꓽ ꓟ ꓮꓽ ꓘꓶꓸ ꓜꓽ ꓙꓲˍ ꓕꓲ ꓕꓳꓸ ꓟ ꓥꓳ꓿ ꓟꓶꓽ ꓞꓹ ꓒꓳꓹ ꓢꓶꓽ ꓟ ꓟꓲ ꓖꓶ ꓠꓽ ꓖꓶ ꓟꓽ ꓠꓽ ꓬꓲ ꓮ ꓡꓲ ꓗꓷ ꓠꓲ ꓫꓳꓽ ꓤ ꓫꓳꓽ ꓮꓸ ꓔꓲꓸ ꓤ ꓙꓵꓹ ꓬꓲꓼ ꓕꓲ ꓕꓳ ꓙꓳˍ ꓥ꓿ ꓫꓵꓽ ꓫꓵꓽ ꓗ ꓡ ꓢꓲ ꓠꓲ ꓬꓲ ꓧꓪꓽ ꓖꓶ ꓟꓽ ꓠꓽ ꓬꓰ ꓕꓲ ꓕꓳ ꓟ ꓳꓸ ꓟ ꓠꓬ ꓥ ꓠꓴꓽ ꓕꓲ ꓜꓴꓽ ꓕꓲ ꓜꓴꓽ ꓟ ꓕꓲ ꓗ ꓡ ꓥꓳ꓿ ꓫꓸ ꓠꓯ ꓪ ꓠꓬꓲ ꓞꓲ ꓘꓳꓼ ꓞꓲ ꓘꓳꓼ ꓖꓽ ꓡꓯꓼ ꓖꓽ ꓙꓲ ꓥꓳ ꓐꓯ ꓟꓶꓽ ꓞꓹ ꓒꓳꓹ ꓟ ꓠꓽ ꓬꓳ꓿ ꓠꓽ ꓬꓲ ꓤ ꓠꓬ ꓮꓽ ꓘꓶꓸ ꓤ ꓟꓲ ꓟꓽ ꓢꓱꓹ ꓤ ꓤ ꓤ ꓟꓽ ꓙꓲ ꓡꓳ꓿ ꓤ ꓟꓽ ꓙꓲ ꓡ ꓟ ꓦꓬꓼ ꓠꓬꓲ ꓫꓵꓻ ꓡꓳ ꓡꓯ꓿ ꓞꓳ ꓤ ꓔꓯ ꓡꓰ ꓡꓳ ꓤ ꓠꓯ ꓮ ꓡꓯ ꓠꓬ ꓮ ꓟꓶ ꓠꓲꓹ ꓟꓸ ꓟꓲ ꓮ ꓔꓯ ꓚ ꓗꓴꓸ ꓥ꓿ ꓮ ꓟꓶ ꓞꓲ ꓘꓳ ꓙꓲ ꓡꓳ ꓮ ꓟꓶ ꓮ ꓡꓲ ꓚ ꓠ ꓚꓵ ꓫꓬꓹ ꓡ ꓪꓴꓸ ꓠꓶꓸ ꓟ ꓔꓶꓹ ꓟ ꓠꓸ ꓟ ꓔꓯ ꓕꓲ ꓪꓽ ꓕꓲ ꓪꓽ ꓕꓲ ꓟ ꓔ ꓠꓯꓸ ꓕꓲ ꓟ ꓗꓪ ꓝꓸ ꓟ ꓠꓸ ꓟ ꓔꓯ ꓗꓷ ꓞꓰꓼ ꓖꓼ ꓞꓰꓼ ꓖꓼ ꓐꓯ ꓠꓲꓹ ꓕꓲ ꓫꓬ ꓗꓷ ꓕꓲ ꓡꓰ ꓬꓲ ꓕꓳ ꓡ ꓬꓲ ꓕꓳ ꓕꓳ ꓬꓲ ꓖꓳ ꓢꓲ ꓠꓲ ꓮ ꓐꓶ ꓕꓲ ꓘꓶꓽ ꓟ ꓗꓪ ꓡꓰ ꓝꓸ ꓓꓴ ꓠꓽ ꓢꓲ ꓗꓪ ꓡꓰ ꓝꓸ ꓓꓴ ꓠꓽ ꓐꓯ ꓬꓲ ꓞꓳ ꓟꓴ ꓒꓽ ꓟ ꓔꓯ ꓟꓸ ꓟꓲ ꓕꓽ ꓚ ꓝꓲ ꓢꓳ ꓕꓲ ꓐꓯ ꓪ ꓤ ꓖꓴ ꓡꓯꓸ ꓛꓽ ꓛꓽ ꓔ ꓢꓲ ꓟ ꓔꓯ ꓚ ꓝꓲ ꓡꓯ ꓕꓲ ꓐꓯ ꓡ ꓪꓳ꓿ ꓪꓴꓸ ꓕꓽ ꓠꓲ ꓠꓽ ꓬꓲ ꓢꓲ ꓠꓲ ꓘꓶꓸ ꓤ ꓟꓽ ꓟꓬꓽ ꓐꓳ ꓠꓽ ꓬꓲ ꓤ ꓮꓽ ꓘꓶꓸ ꓫꓳ ꓡꓳ ꓫꓳ ꓡꓳ ꓮꓽ ꓘꓶꓸ ꓒ ꓜꓳꓽ ꓜꓳꓽ ꓟꓬꓸ ꓕꓽ ꓠꓽ ꓮꓽ ꓘꓶꓸ ꓜꓽ ꓙꓵ ꓮꓽ ꓘꓶꓸ ꓠ ꓠꓹ ꓗꓹ ꓛꓲ ꓖꓳ ꓡꓱ ꓥ ꓟꓲ ꓟꓲ ꓠꓽ ꓬꓲ ꓕꓽ ꓮꓽ ꓘꓶꓸ ꓜꓽ ꓠꓱ ꓟꓽ ꓢꓱ ꓡ ꓜꓽ ꓠꓱ ꓟꓽ ꓫꓵ ꓕꓱ ꓡꓱ ꓗ ꓡ ꓥꓳ ꓙꓳ꓿ ꓞꓳ ꓤ ꓔꓯ ꓕꓱ ꓡꓱ ꓗ ꓡ ꓥ ꓐꓯ ꓠꓴ ꓟ ꓬꓰ-ꓢꓴ ꓡꓰ ꓒꓲ-ꓕꓱ ꓔꓯ ꓟꓸ ꓔ ꓟ ꓐꓯ ꓘꓶꓽ ꓥ ꓪ꓿ ꓪꓴꓸ ꓕꓯ ꓬꓳ-ꓦ ꓕꓳ ꓶ 21 ꓕꓱ 21 ꓝꓲꓸ ꓗꓪ ꓕꓱ ꓡꓱ ꓐꓳ ꓔ ꓡꓳ꓿ ꓕꓱ ꓗꓪ 20 ꓝꓲꓸ ꓗꓪ ꓚꓳ ꓵ ꓠꓲ ꓒꓲ-ꓕꓱ ꓔꓲꓸ ꓒꓳꓹ ꓗꓷ ꓠꓬ ꓬꓰ-ꓢꓴ ꓠꓲꓹ ꓠꓵˍ ꓟ ꓛꓳꓽ ꓒꓯꓹ ꓖꓳ ꓕꓲ ꓣꓳ ꓛꓳ ꓡ ꓟ ꓔꓯ ꓟꓳˍ ꓡꓳ꓿ ꓛꓳꓽ ꓒꓯꓹ ꓖꓳ ꓕꓲ ꓣꓳ ꓠꓬ ꓟꓶꓼ ꓘꓶꓽ ꓜꓻ ꓜꓽˍ ꓕꓯ ꓬꓰ-ꓢꓴ ꓒ ꓕꓲ ꓗꓪ ꓗꓳ ꓞꓹ ꓢꓲ ꓢꓲ ꓒꓽꓳ꓾ ꓠꓴ ꓔꓯ ꓪꓴꓽ ꓤ ꓢꓴ ꓮꓽ ꓟ ꓥ ꓡ ꓐꓰ ꓠ ꓠꓬꓲ ꓢꓴ ꓥ ꓡꓳ꓿ ꓒꓲ-ꓕꓱ ꓬꓲ ꓔꓯ ꓟꓳꓻ ꓗꓸ ꓠꓬ ꓬꓰ-ꓢꓴ ꓔꓯ ꓢꓲ ꓒꓽꓳ꓾ ꓬꓲ ꓠꓬ ꓮ ꓡꓲ ꓥ ꓡ꓿ ꓕꓱ ꓡꓱ ꓐꓯ ꓪ ꓬꓳ-ꓦ ꓠꓬ ꓮ ꓡꓲ ꓥ ꓡ꓿ ꓥ ꓠꓽ ꓠꓴ ꓗꓸ ꓠꓯꓸ ꓛꓳ ꓡꓯ ꓙꓳ꓿ ꓕꓱ ꓗꓪ ꓕꓲ ꓣꓳ ꓚꓳ ꓡ ꓢꓴ ꓬꓳ-ꓦ ꓖꓶ ꓡꓺꓳ ꓡꓯ ꓮ ꓡꓲ ꓥ ꓬꓲ ꓠꓬ ꓕꓱ ꓡꓱ ꓐꓯ ꓪ꓿ 22 ꓝꓲꓸ ꓗꓪ ꓬꓰ-ꓢꓴ ꓠꓬ ꓬꓰ-ꓢꓴ ꓡꓰ ꓬꓲ ꓔꓯ ꓥꓪ ꓬꓲꓼ ꓡ ꓗꓪ ꓛꓲ ꓬꓲ ꓔꓯ ꓥꓪ ꓢꓯꓸ ꓔꓬ ꓝꓲ ꓠꓲꓹ ꓫꓵˍ ꓟꓲ ꓠꓴ ꓮꓸ ꓫꓵ ꓗꓴꓸ ꓙꓲꓽ ꓟꓽ ꓙꓳ꓿ ꓥꓪ ꓔꓯ ꓛꓳ ꓡꓯ ꓕꓱ ꓡꓱ ꓐꓯˍ ꓐꓯ ꓠꓲꓹ ꓫꓵˍ ꓟ ꓠꓬ ꓚꓲ ꓛꓬ ꓐꓰ ꓪꓴ-ꓢ ꓡꓰ ꓗꓴꓸ ꓙꓲꓽ ꓙꓳˍ ꓥ ꓐꓯˍ ꓟ ꓟꓸ ꓟꓲ ꓟꓸ ꓓꓳ ꓫꓵꓽ꓿ ꓠꓴ ꓠꓬ ꓥꓪ ꓗꓸ ꓠꓯꓸ ꓛꓳ ꓕꓯ ꓡꓳꓼˍ ꓥꓳ꓿ ꓖꓪꓽ ꓗꓷ ꓠꓬ ꓢ ꓬꓳ-ꓦ ꓔꓯ ꓕꓲ ꓧꓪꓹ ꓔꓱꓹ ꓠꓬꓲ ꓟꓽ ꓛꓵ꓿ ꓬꓳ-ꓦ ꓬꓲ ꓓꓻ ꓬꓲ ꓥ꓿ ꓠꓴˍ ꓟꓲ ꓠꓴ ꓓꓻ ꓠꓴ ꓥ꓿ ꓮꓽ ꓟ ꓥ ꓟꓲ ꓮꓽ ꓟ ꓡꓳꓸ ꓠꓬ ꓮꓽ ꓟ ꓟꓶ꓿ ꓮꓽ ꓟ ꓥꓪ ꓗꓸ ꓠꓯꓸ ꓛꓳ ꓠꓬ ꓮꓽ ꓟ ꓚꓬꓴ ꓟꓶ ꓥ꓿ ꓖꓳ ꓡꓱ ꓠꓬꓲ ꓐꓯ ꓠꓲꓹ ꓫꓵˍ ꓟ ꓠꓬ ꓚꓲ ꓛꓬ ꓐꓰ ꓪꓴ-ꓢ ꓧꓳꓹ ꓡꓰˍ ꓟ ꓓꓰꓽ ꓣꓳ ꓚꓲˍ ꓥ ꓐꓯˍ ꓟ ꓬꓲ ꓟꓸ ꓟꓲ ꓥꓳ꓿ ꓮ ꓡꓲꓳ ꓐꓯ ꓠꓬ ꓮꓽ ꓐ ꓙꓵꓻ ꓫꓬꓹ ꓟ ꓑꓶꓸ ꓓꓴ ꓤ ꓠꓱ ꓔꓯ ꓚꓬꓴ ꓙ ꓟꓽ ꓐ ꓡ꓿ ꓤ ꓠꓱ ꓙꓵꓻ ꓫꓬꓹ ꓟ ꓑꓶꓸ ꓓꓴ ꓮꓽ ꓐ ꓔꓯ ꓚꓬꓴ ꓙ ꓟꓽ ꓐ ꓡ꓿ ꓠꓴ ꓢꓯꓼ ꓟꓬ ꓠꓬ ꓠꓴ ꓐꓰ ꓪꓴ-ꓢ ꓡꓰ ꓗꓴꓸ ꓙꓲꓽ ꓙꓳ꓿ ꓠꓴ ꓪꓴ-ꓢ ꓔꓯ ꓕꓱ ꓡꓱ ꓥꓳ ꓔ ꓠꓬ ꓠꓴ ꓚꓬꓴ ꓟꓶˍ ꓥꓳ꓿ ꓤ ꓠꓱˍ ꓟꓲ ꓪꓴ-ꓢ ꓔꓯ ꓥꓳ ꓔ ꓠꓬ ꓮꓽ ꓟ ꓢꓯꓼ ꓟꓬ ꓮꓽ ꓟ ꓕꓱ ꓡꓱ ꓐꓰ ꓙꓰ ꓔꓬ ꓟ ꓑꓶꓸ ꓓꓴ ꓬꓳ-ꓦ ꓠꓴ ꓮꓸ ꓫꓵ ꓗꓪ ꓫꓵ ꓓꓴ ꓟꓽ ꓙꓳ꓿ ꓬꓲ ꓠꓽ ꓬꓲ ꓓꓽ ꓬꓲ ꓥ꓿ ꓬꓲ ꓥꓳ ꓠꓬ ꓬꓲ ꓚꓬꓴ ꓟꓶ꓾ ꓠꓴ ꓥꓳ ꓠꓬ ꓠꓴ ꓚꓬꓴ ꓟꓶ꓿ ꓟꓽ ꓪꓴꓸ ꓛꓳ ꓡꓯ ꓥꓪ ꓗꓸ ꓠꓯꓸ ꓐꓯˍ ꓟ ꓠꓬ ꓚꓲ ꓛꓬ ꓚꓬꓴ ꓟꓶ ꓠꓹ ꓟ ꓟꓴꓽ ꓗꓪ ꓛꓲ ꓠꓹ ꓟ ꓠꓬ ꓚꓲ ꓛꓬ ꓶꓻ ꓓꓰꓽ ꓥ ꓪ꓿ ꓠꓱꓸ ꓐꓯꓼ ꓢꓴ ꓔꓯ ꓖꓳ ꓙ ꓧꓳꓽ ꓙ ꓟꓽ ꓐ ꓡ꓿ ꓢꓯꓼ ꓟꓬ ꓔꓯ ꓟꓳꓸ ꓠꓽ ꓠꓲ ꓪꓴꓸ ꓡꓰ ꓥ ꓟꓲ ꓣꓳ ꓟꓸ ꓖꓶˍ ꓟ ꓠꓬ ꓟꓸ ꓐ ꓡ ꓥꓳ꓿ ꓖꓳ ꓡꓱ ꓥ ꓟꓲ ꓣꓳ ꓙꓲˍ ꓟ ꓬꓰˍ ꓟ ꓑꓶꓸ ꓓꓴ ꓢꓴ ꓔꓯ ꓔ ꓒꓳꓹ ꓧꓳꓽ ꓟꓽ ꓐ ꓡ ꓐꓯ ꓫꓬ ꓠꓯ ꓮꓽ ꓟ ꓡꓳꓸ ꓠꓬ ꓮꓽ ꓟ ꓟꓶ꓾ ꓮꓽ ꓟ ꓙꓲˍ ꓠꓬ ꓮꓽ ꓟ ꓘꓳ ꓣꓴ ꓟꓶ꓾ ꓮꓽ ꓟ ꓥ ꓟꓲ ꓬꓲ ꓔꓯ ꓙꓲˍ ꓠꓬ ꓟꓽ ꓟꓶ ꓬꓰ ꓐꓰ ꓬꓳ-ꓦ 3 ꓕꓱ 16 ꓝꓲꓸ ꓗꓪ ꓐꓯˍ ꓟ ꓡꓰ ꓐꓰ ꓥ ꓪ꓿ ꓥ ꓡꓳ ꓬꓲꓼ ꓤ ꓠꓬꓲ ꓤ ꓐꓴ ꓕꓱ ꓟꓬ ꓘꓶꓽ ꓟ ꓠꓽ ꓬꓰ-ꓢꓴ ꓠꓲꓹ ꓟꓶꓽ ꓚ ꓝꓲˍ ꓗꓪ ꓟꓸ ꓦꓲ ꓔ ꓟ ꓐꓯ ꓘꓶꓽ ꓥ ꓢꓲ ꓠꓲ ꓮ ꓡꓲ ꓥ ꓟꓲ ꓒꓬꓱꓼ ꓡ ꓠ ꓗꓹ ꓟ꓾ ꓮ ꓡꓲ ꓥ ꓟꓲ ꓬꓰ ꓠ ꓗꓹ ꓟ꓾ ꓮ ꓡꓲ ꓥ ꓟꓲ ꓮꓽ ꓘꓶꓸ ꓣꓳ ꓚꓲˍ ꓟ ꓐꓯ ꓘꓶꓽ ꓐꓷ꓿ ꓶꓼ ꓓꓳ ꓫꓱꓹ ꓓꓳ ꓚ ꓒꓬꓱ ꓠꓹ ꓟ꓾ ꓢꓲꓽ ꓫꓬ ꓟ ꓦ ꓪꓽ ꓠꓬꓲˍ ꓟ ꓐꓰ ꓕꓲ ꓛꓳ ꓟꓲꓽ ꓣꓵ ꓠꓹ ꓟ꓾ ꓙꓳ ꓟꓽ ꓛꓲ ꓟꓲ ꓠꓯ ꓡꓳꓹ ꓬꓲ ꓗꓪ ꓛꓲ ꓥꓪ ꓕꓯ ꓟꓲ ꓠꓴ ꓪꓽ ꓐꓰ ꓔꓬ ꓥꓳ ꓐꓯˍ ꓟ ꓙ ꓟꓳ ꓘꓶꓽ꓿ ꓠꓵꓻ ꓠꓲꓹ ꓕꓱ ꓟ ꓠꓬ ꓢ ꓘꓶꓽ ꓠ ꓠꓬꓲˍ ꓟ ꓠꓬ ꓪꓽ ꓜꓲꓼ ꓢꓲ ꓒꓽ ꓔꓯ ꓠꓲꓹ ꓠꓵˍ ꓟ ꓕꓶꓻ ꓡꓰ ꓝꓲ ꓕꓶꓻ ꓡꓰ ꓝꓲ ꓐꓯˍ ꓟ ꓬꓲ ꓟꓸ ꓟꓲ ꓧꓪꓽ ꓖꓳ ꓓꓱ ꓠꓬ ꓙꓽ ꓧꓶꓹ ꓧꓶꓽ ꓠ ꓗꓹ ꓡ ꓥꓳ꓿ ꓳ ꓡꓱ ꓥ ꓟꓲ ꓠꓲꓹ ꓟ ꓕꓽ ꓙꓬ ꓥ ꓗꓸ ꓠꓯꓸ ꓛꓳ ꓡꓯ ꓐꓯˍ ꓟ ꓚꓲ ꓛꓬ ꓐꓱ ꓶ ꓠꓬ ꓚꓲ ꓛꓬ ꓡꓰ ꓗꓪꓽ ꓫꓬꓻ ꓡꓳ꓿ ꓠꓱꓸ ꓐꓯꓼ ꓢꓴ ꓐꓰ ꓗꓪꓽ ꓫꓵꓽ ꓠ ꓟꓽ ꓓꓵꓽ꓿ ꓠꓴ ꓠꓲꓹ ꓟ ꓡꓶꓸ ꓠꓬ ꓠꓴ ꓢꓯꓼ ꓟꓬ ꓝꓸ ꓟꓶ꓾ ꓥꓪ ꓠꓲꓹ ꓟ ꓡꓶꓸ ꓠꓬ ꓥꓪ ꓢꓯꓼ ꓟꓬ ꓝꓸ ꓟꓶ ꓐꓯˍ ꓟ ꓬꓲ ꓟꓸ ꓟꓲ ꓕꓱ ꓡꓱ ꓬꓰ-ꓢꓴ ꓡꓰ ꓬꓲ ꓧꓶꓽ ꓚ ꓓꓽ ꓟ ꓛꓳꓼ ꓘꓶꓽ ꓕꓱ ꓡꓱ ꓟꓸ ꓦꓲ ꓐꓷ ꓥ꓿ ꓪꓴꓽ ꓠꓬꓲꓽ ꓠꓬꓲꓹ ꓟꓲ ꓣꓳ ꓐꓱ ꓶˍ ꓟꓲ ꓕꓱ ꓡꓱ ꓫꓵꓽ ꓔꓯ ꓚꓵꓸ ꓔ ꓢꓲ ꓠꓲ ꓣꓳ ꓥ ꓟꓲ ꓬꓲ ꓖꓳ ꓡꓱ ꓢꓲ ꓒꓽ ꓬꓲ ꓟꓶꓽ ꓡꓳꓹ ꓬꓰˍ ꓟ ꓐꓯ ꓘꓶꓽ ꓕꓱ ꓟ ꓔꓯ ꓣꓳ ꓥ ꓟꓲ ꓢꓯꓸ ꓔꓯ ꓔ ꓑꓳꓸ ꓟꓽ ꓟꓲ ꓡꓰ ꓡꓲ ꓟꓯꓻ ꓔ ꓢꓲ ꓠꓲꓹ ꓡꓶꓸ ꓢꓲꓽ ꓡꓶꓸ ꓢꓲ ꓢꓲ ꓒꓽ ꓐꓬ ꓕꓯˍ ꓟꓲ ꓬꓲ ꓗꓸ ꓠꓯꓸ ꓢꓲ ꓛꓳˍ ꓟ ꓗꓪ ꓢꓯꓼ ꓕꓽ ꓐꓽ ꓡꓰ ꓢꓲ ꓐꓰ ꓢꓯꓼ ꓖꓶˍ ꓟ ꓟꓸ ꓟꓲ ꓕꓱ ꓗꓪ ꓥꓳ꓿ ꓟꓸ ꓟꓲ ꓟꓽ ꓟꓲ ꓡꓰ ꓠꓹ ꓟ ꓐꓱ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓬꓰ-ꓢꓴ ꓠꓴ ꓟꓲ ꓠꓯ ꓐꓰ ꓧꓹ ꓡꓯꓽ ꓘꓳ ꓓꓴ ꓬꓰˍ ꓕꓯ ꓐꓯ ꓘꓶꓽ ꓛꓳꓼ ꓘꓶꓽ ꓛꓲ ꓟꓸ ꓦꓲ ꓐꓷˍ ꓥꓳ꓿ ꓠꓱꓸ ꓐꓯˍ ꓟꓲ ꓙꓳˍ ꓐꓷˍ ꓥꓳ꓿ ꓖꓳ ꓡꓱ ꓥ ꓟꓲ ꓕꓱ ꓕꓲ ꓑꓹ ꓗꓪ ꓥꓪ ꓠꓴꓽ ꓛꓳꓼ ꓘꓶꓽ ꓛꓲ ꓗꓪ ꓙꓽ ꓜꓲꓼ ꓗꓷꓳ꓿ ꓮ ꓡꓲ ꓕꓲ ꓘꓶꓽˍ ꓟꓲ ꓮꓽ ꓘꓶꓹ ꓣꓳ ꓚꓲˍ ꓟ ꓐꓯ ꓘꓶꓽ ꓥ ꓢꓲ ꓟꓽ ꓬꓰ ꓟꓽ ꓓ ꓟ ꓟꓽ ꓛꓳ ꓟꓽ ꓓ ꓟ ꓐꓯ ꓘꓶꓽˍ ꓡꓰ ꓥ ꓐꓷ꓿ ꓥꓪ ꓠꓴꓽ ꓕꓱ ꓡꓱ ꓫꓵꓽ ꓔꓯ ꓘꓶꓽ ꓡꓳꓹ ꓕꓱ ꓟ ꓕꓯ ꓬꓲ ꓜꓲꓼ ꓚꓵꓸ ꓔ ꓢꓲ ꓠꓲ ꓢꓯꓸ ꓔꓬ ꓟ ꓜꓶꓻ ꓥ ꓕ ꓑꓳꓸ ꓗꓪ ꓦ ꓡꓱ ꓐꓳ ꓐꓳˍ ꓡꓰ ꓢꓲ ꓒꓽ ꓠꓴ ꓗꓸ ꓠꓯꓸ ꓖꓼ ꓛꓳˍ ꓟ ꓗꓪ ꓮ ꓕꓯˍ ꓟꓲ ꓢꓯꓼ ꓕꓽ ꓐꓽ ꓡꓰ ꓝꓲ ꓡꓯ꓿ ꓠꓴ ꓦ ꓡꓰ ꓧꓪ ꓟ ꓠꓯꓸꓼ ꓗꓪ ꓮ ꓕꓯ ꓥ ꓟꓲ ꓟꓽ ꓒꓳꓹ ꓔꓳꓹ ꓔꓳꓹ ꓟꓽ ꓡꓯꓼ ꓧꓹ ꓧꓹ ꓢꓰꓺ ꓥꓳꓽ ꓟꓽ ꓜꓯꓼ ꓡꓳꓻ ꓥꓳꓽ ꓟꓽ ꓜꓯꓼ ꓠ ꓡꓳꓹ ꓒꓵꓽ ꓛꓳ ꓢꓴ ꓒꓬꓱꓼ ꓡ ꓠꓹ ꓟ ꓬꓲꓻ ꓙ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿